ꓮ ꓡꓲ ꓖꓶ ꓧꓪꓽ ꓗꓳ ꓓꓱ ꓜꓽ ꓓꓴ ꓜꓽ ꓪ ꓟ ꓐꓰ ꓕꓲ ꓡꓰ ꓦ ꓗꓪ ꓟ ꓜꓽ ꓓꓴ ꓥ ꓟꓲ ꓬꓲ ꓖꓳ ꓡꓱ ꓔꓲ ꓠꓲ ꓟꓽ ꓜꓽ ꓠꓯ ꓟꓽ ꓓ꓿ ꓕꓲ ꓞꓲꓼ ꓕꓲ ꓑ ꓢꓯꓸ ꓔꓬ ꓟ ꓜꓽ ꓓꓴ ꓠꓽ ꓪꓴ-ꓢ ꓐꓯ ꓘꓶꓽ ꓔꓲ ꓥꓳ꓿ ꓧꓪꓽ ꓗꓳ ꓓꓱ ꓠꓽ ꓕꓲ ꓠꓬꓲ ꓢ ꓔꓳꓸ ꓜꓽ ꓖꓶ ꓪꓴꓸ ꓔꓲ ꓦꓲ ꓟꓶ ꓡ ꓥꓳ꓿ ꓪꓴ-ꓢ ꓐꓯ ꓘꓶꓽ ꓠꓬ ꓕꓲ ꓞꓲꓼ ꓕꓲ ꓑ ꓢꓯꓼ ꓟꓬ ꓟꓶ ꓚꓱꓹ ꓥ ꓟ ꓑꓶꓸ ꓓꓴ ꓣꓳ ꓮ ꓡꓲ ꓔ ꓥ ꓟꓲ ꓬꓲ ꓖꓳ ꓡꓱ ꓪꓴ-ꓢ ꓐꓯ ꓘꓶꓽ ꓔꓯ ꓠ ꓠꓹ ꓠꓹ ꓟ ꓮꓽ ꓘꓶꓸ ꓣꓳ ꓚꓲꓸ ꓥꓳ ꓐꓯ ꓢꓲ ꓕꓱ ꓡꓱ ꓐꓰ ꓜꓲꓼ ꓔꓬ ꓟ ꓥ ꓪ꓿ ꓠꓬꓲ ꓟꓲ ꓟꓶꓼ ꓘꓶꓽ ꓙꓵꓹ ꓕꓱ ꓟ ꓠꓯꓸꓼ ꓗꓪ ꓣꓳ ꓪꓴ-ꓢ ꓐꓯ ꓘꓶꓽ ꓗꓪ ꓐꓰ ꓦ ꓜꓽ ꓓꓴ ꓬꓰ ꓠꓹ ꓟ ꓠꓬ ꓖꓳ ꓔꓳꓹˍ ꓟ ꓚꓱꓹ ꓠꓬ ꓮꓸ ꓫꓵ ꓗꓪ ꓐꓰ ꓓꓳ ꓡ ꓡ꓾ ꓢꓯꓼ ꓡꓯꓽ ꓘꓳˍ ꓟ ꓚꓱꓹ ꓠꓬ ꓮꓸ ꓫꓵ ꓪꓴꓸ ꓠꓬꓲ ꓓꓳ ꓡ ꓡ꓾ ꓒꓳꓹ ꓔꓳꓸ ꓡꓯꓽ ꓘꓳˍ ꓟ ꓐꓰ ꓢꓯꓼ ꓡꓯꓽ ꓘꓳˍ ꓟ ꓮꓸ ꓫꓵ ꓑꓶꓸ ꓓꓴ ꓥ ꓡ ꓐꓯˍ ꓟ ꓗꓪ ꓐꓰ ꓠ ꓠꓬꓲ ꓘꓶꓽ ꓗꓪ ꓐꓰ ꓙꓻ ꓡꓯꓽ ꓘꓳ ꓓꓴ ꓥ ꓪ꓿ ꓬꓲ ꓪꓴꓸ ꓕꓲ ꓘꓶꓽ ꓗꓪ ꓠꓬ ꓝꓲ ꓓꓴ ꓕꓳ ꓶ 9 ꓕꓱ 4 ꓝꓲꓸ 6 ꓝꓲꓸ꓾ ꓝꓲ ꓓꓴ 9 ꓕꓱ 4 ꓝꓲꓸ 6 ꓝꓲꓸ ꓗꓪ ꓒꓳꓹ ꓔꓳꓹ ꓡꓯꓽ ꓘꓳˍ ꓟ ꓐꓯ ꓡꓯꓽ ꓘꓳˍ ꓟ ꓢꓯꓼ ꓡꓯꓽ ꓘꓳˍ ꓟ ꓓꓳ ꓡ ꓟ ꓠꓬ ꓬꓲ ꓪꓴꓸ ꓕꓲ ꓘꓶꓽ ꓠꓬ ꓟꓽ ꓙꓽ ꓜꓲꓼˍ ꓟ ꓑꓶꓸ ꓓꓴ ꓒꓳꓹ ꓔꓳꓹ ꓡꓯꓽ ꓘꓳ ꓢꓯꓼ ꓡꓯꓽ ꓘꓳ ꓔꓴ ꓡ ꓥ ꓐꓰ ꓕꓲ ꓘꓶꓽ ꓗꓪ ꓕꓱ ꓡꓱ ꓐꓯ ꓠꓲꓹ ꓫꓵ ꓡꓳ꓿ ꓝꓲ ꓓꓴ 9 ꓕꓱ 4 ꓝꓲꓸ 6 ꓝꓲꓸ ꓟꓲ ꓛꓬ ꓗꓪ ꓬꓲ ꓓꓳꓽ ꓡꓰ ꓠꓬ ꓬꓲ ꓔꓯ ꓢꓳ-ꓡꓳ ꓢꓳ-ꓡꓳ ꓠꓴ ꓮꓸ ꓫꓵ ꓪꓴꓸ ꓠꓬꓲ ꓥ ꓔꓯ ꓗꓸ ꓧꓪꓸ ꓡ ꓐꓰ ꓐꓯˍ ꓟ ꓢꓯꓼ ꓑ ꓙꓽ ꓡꓳ꓿ ꓖꓳ ꓡꓱ ꓠꓬ ꓬꓲ ꓡꓰ ꓢꓲ ꓒꓽꓳ ꓠꓴ ꓠꓬ ꓮꓽ ꓟ ꓥ ꓡ ꓐꓰ ꓠ ꓠꓬꓲ ꓗꓷ ꓠꓬ ꓥꓪ ꓠꓬ ꓠꓴ ꓡꓰ ꓗꓸ ꓧꓪ ꓔꓬ ꓟ ꓬꓰ-ꓢꓴ ꓥ ꓡꓳ꓿ ꓔꓴ ꓢꓲ ꓡꓳ ꓒꓱ ꓗꓪ ꓓꓵꓽ ꓙꓰ꓿ ꓠꓴ ꓮ ꓡꓲ ꓬꓰ ꓠ ꓗꓹ ꓟ ꓠꓴ ꓔꓯ ꓐꓯ ꓖꓶ ꓡ ꓢꓴ ꓙꓳˍ ꓥꓳ꓿ ꓕꓲ ꓗꓪ ꓒꓳꓹ ꓔꓳꓹˍ ꓟ ꓠꓬ ꓒꓳ-ꓡꓳ ꓐꓯˍ ꓟ ꓢꓳ-ꓡꓳ ꓐꓯˍ ꓟ ꓕꓱ ꓕꓲ ꓣꓳ ꓟꓽ ꓠꓽ ꓠꓲ ꓢꓲ ꓒꓽ ꓬꓰ-ꓢꓴ ꓔꓯ ꓦ ꓡꓱ ꓢꓴ ꓔꓯ ꓮꓽ ꓘꓶꓸ ꓒꓳꓹ ꓔꓳꓹˍ ꓟ ꓕꓲ ꓕꓳ ꓗꓷ ꓡꓰ ꓓꓴ ꓟ ꓥ ꓪ꓿ ꓕꓱ ꓟ ꓮꓸ ꓫꓵ ꓪꓴꓸ ꓠꓬꓲ ꓕꓱ ꓡꓱ ꓬꓰ-ꓢꓴ ꓦ ꓡꓱ ꓢꓴ ꓪꓴ-ꓢ ꓤ ꓠꓱ ꓔꓯ ꓒꓳꓹ ꓔꓳꓹˍ ꓥ ꓐꓯ ꓕꓯ ꓠꓬ ꓬꓲ ꓪꓴꓸ ꓠꓶꓸ ꓗꓪ ꓟꓽ ꓙꓽ ꓜꓲꓼ ꓟꓽ ꓔꓲ ꓢꓲꓽ ꓟ ꓑꓶꓸ ꓓꓴ ꓒꓳꓹ ꓔꓳꓹ ꓠꓬꓲ ꓫꓵꓽ ꓥ ꓐꓷ ꓐꓰ ꓢꓷꓸ ꓡꓰ ꓪ ꓓꓻˍ ꓡꓳ꓿ ꓮꓸ ꓫꓵ ꓪꓴꓸ ꓠꓬꓲ ꓓꓹ-ꓟ-ꓢꓷ ꓗꓪ ꓛꓲ ꓕꓯ ꓬꓰ-ꓢꓴ ꓡꓰ ꓠ ꓠꓬꓲˍ ꓪ꓾ ꓢꓳ-ꓡꓳ ꓢꓳ-ꓡꓳ ꓠꓴ ꓮꓸ ꓫꓵ ꓪꓴꓸ ꓠꓬꓲ ꓥ ꓔꓯ ꓕꓱ ꓟꓬ ꓗꓸ ꓧꓪꓸ ꓡ ꓐꓯ ꓕꓯ ꓠꓬ ꓠꓴ ꓠꓽ ꓡꓰ ꓟ ꓥ ꓐꓰ ꓒꓳꓹ ꓖꓶˍ ꓕꓯ ꓥꓪ ꓠꓽ ꓠꓴ ꓡꓰ ꓗꓸ ꓧꓪꓸ ꓟ ꓬꓰ-ꓢꓴ ꓥ ꓡꓳ ꓐꓰ ꓒꓳꓹ ꓖꓶˍ ꓡꓳ꓿ ꓖꓳ ꓡꓱ ꓒꓳꓹ ꓖꓶˍ ꓟ ꓑꓶꓸ ꓓꓴ ꓬꓰ-ꓢꓴ ꓕꓱ ꓕꓲ ꓣꓳ ꓔꓯ ꓠꓬ ꓟꓽ ꓓ ꓬꓲ ꓚꓰ ꓟ ꓔꓯ ꓢꓲ ꓒꓳꓹ ꓠꓬꓹ ꓜꓳꓽˍ ꓐꓷ ꓡꓯ ꓐꓯ ꓕꓯ ꓖꓳ ꓕꓲ ꓠꓬꓲ ꓗꓪ ꓐꓰ ꓒꓳ-ꓡꓳ ꓠꓬ ꓬꓰ-ꓢꓴ ꓔꓯ ꓘꓳ ꓣꓴ ꓟꓶ ꓡꓰ ꓢꓲ ꓟꓽ ꓙꓽ ꓜꓲꓼˍ ꓟ ꓮꓽ ꓙꓵ ꓙꓽ ꓜꓲꓼ ꓡꓰꓳ꓿ ꓟꓽ ꓢꓷꓸ ꓟꓽ ꓟꓲ ꓢꓷꓸ ꓡꓰꓳ꓿ ꓬꓰ-ꓢꓴ ꓛꓳꓽ ꓒꓯꓹ 12 ꓣꓳ ꓐꓴˍ ꓡꓰ ꓐꓰ ꓕꓲ ꓡꓰ ꓬꓲ ꓖꓳ ꓡꓱ ꓢꓲ ꓒꓽ ꓬꓰ-ꓢꓴ ꓬꓰ ꓗꓷ ꓟ ꓟꓲꓽˍ ꓐꓰ ꓬꓲ ꓠꓲ ꓢꓯꓼ ꓕꓵꓼ ꓗꓷ ꓟ ꓢꓯꓼ ꓟꓬ ꓮ ꓡꓲ ꓟ ꓢꓲ ꓟꓶˍ ꓟ ꓙꓵꓽ ꓗ ꓠꓬ ꓮ ꓡꓲ ꓥ ꓟ ꓮꓽ ꓙꓵ ꓠꓬ ꓔꓲ ꓢꓲꓽ ꓡꓰ ꓕꓯ ꓪꓴꓸ ꓗꓪ ꓚꓳꓸ ꓠꓬ ꓬꓰ-ꓢꓴ ꓔꓯ ꓒꓳꓹ ꓔꓳꓹ ꓟꓽ ꓐ ꓡ ꓪ꓿ ꓙꓽ ꓜꓲꓼ ꓡꓰ ꓕꓯ ꓠꓬ ꓒꓳꓹ ꓔꓳꓹ ꓟꓽ ꓠ꓿ ꓟꓽ ꓙꓽ ꓜꓲꓼˍ ꓕꓯ ꓢꓲ ꓠꓲ ꓡꓯꓼ ꓧꓹ ꓡꓯꓽ ꓘꓳ ꓒꓳꓹ ꓔꓳꓹ ꓡꓯꓽ ꓘꓳˍ ꓟ ꓠꓬ ꓕꓱ ꓗꓪ ꓐꓰ ꓓꓳ ꓡ ꓥ꓿ ꓝꓲ ꓓꓴ ꓕꓳ ꓶ 21 ꓕꓱ 13 ꓝꓲꓸ ꓗꓪ ꓡꓳꓸ ꓠꓬꓹ ꓕꓯ ꓙꓱ-ꓣꓴ-ꓢ-ꓡꓱ ꓗꓪ ꓒꓳ-ꓡꓳ ꓚꓳ ꓑꓳꓸ ꓬꓯꓼ ꓙꓰˍ ꓕꓯ ꓮꓯ-ꓖ-ꓑꓴ ꓐꓯˍ ꓟ ꓟꓷꓽ ꓠꓷꓹ ꓝꓸ ꓒ ꓕꓲ ꓣꓳ ꓙꓳ ꓢꓲ ꓠꓲ ꓖꓳ ꓟ ꓠꓲ ꓒꓳ-ꓡꓳ ꓙꓽ ꓧꓷꓹ ꓣꓳ ꓢꓲ ꓛꓲ ꓛꓲ ꓡꓯꓼ ꓛꓲ ꓠꓬꓲ ꓔꓱꓹ ꓡꓱ ꓞꓳꓹ ꓪꓽ ꓢꓲ ꓠꓲ ꓙꓽ ꓧꓷꓹ ꓕꓲ ꓟ ꓬꓲ ꓢꓲ ꓒꓽ ꓔꓯ ꓠꓬ ꓙꓱ-ꓣꓴ-ꓢ-ꓡꓱ ꓗꓪ ꓛꓲ ꓬꓰ ꓕꓱ ꓡꓱ ꓗꓷ ꓡꓰˍ ꓥꓳ ꓐꓯˍ ꓕꓯ ꓖꓳ ꓗꓪ ꓔꓬ ꓟ ꓬꓲ-ꓩꓴ-ꓢꓳ ꓢꓴ ꓮ ꓗꓪ ꓑ ꓕꓲ ꓑ ꓠꓷꓼ ꓗꓪ ꓟꓲꓽ ꓡꓳꓸ ꓒ ꓐꓴ ꓟꓲꓽ ꓙ ꓒ ꓐꓴ ꓠꓲ ꓐꓯ ꓠꓬ ꓟꓸ ꓒ ꓒꓳ-ꓡꓳ ꓠꓴ ꓕꓽ ꓙꓰ ꓙꓱꓽ ꓙꓰˍ ꓥꓳ ꓐꓯ ꓠꓬ ꓠꓴ ꓪꓴ-ꓢ ꓟꓲꓽ ꓶꓻ ꓬꓰ ꓟꓽ ꓪ ꓪ꓾ ꓶꓼ ꓓꓳ ꓫꓱꓹ ꓓꓳ ꓶꓻ ꓚ ꓟꓽ ꓪ꓿ ꓬꓴ-ꓔ ꓡ ꓞꓳ ꓐꓴ ꓠꓲ ꓠꓴ ꓔꓯ ꓞꓳꓹ ꓠꓽ ꓟ ꓪꓴ-ꓢ ꓠꓽ ꓠꓴ ꓔꓯ ꓕꓱ ꓡꓱ ꓟꓸ ꓓꓳ ꓫꓬꓼ ꓐꓷ ꓮꓯ-ꓖ-ꓑꓴ ꓟꓷꓽ ꓠꓷꓹ ꓝꓸ ꓢꓴ ꓠꓲ ꓕꓱ ꓡꓱ ꓐꓯ ꓥ ꓪꓴꓸ ꓠꓲ ꓕꓽ ꓙꓰˍ ꓕꓲ ꓗꓪ ꓥ ꓠꓴ ꓐꓰ ꓔꓬ ꓢꓲ ꓠꓲ ꓟꓲꓽ ꓬꓲꓻ ꓡꓯ ꓐꓯ ꓔꓬ ꓫꓵꓽ ꓥꓳ꓿ ꓖꓳ ꓡꓱ ꓥ ꓟꓲ ꓒꓳ-ꓡꓳ ꓐꓯ ꓠꓬ ꓥꓪ ꓠꓬ ꓢꓲ ꓒꓽ ꓬꓰ-ꓢꓴ ꓟꓲ ꓐꓱ ꓶ ꓥꓪ ꓔꓯ ꓞꓳꓹ ꓟ ꓡꓰ ꓟꓽ ꓞꓲ ꓙꓱ-ꓣꓴ-ꓢ-ꓡꓱ ꓗꓪ ꓫꓵꓻ ꓠꓹ ꓟ ꓟꓲ ꓥꓪ ꓙꓽ ꓖꓶ ꓔ ꓡꓳ꓿ ꓒꓳ-ꓡꓳ ꓠꓲꓹ ꓟ ꓬꓰ-ꓢꓴ ꓔꓯ ꓬꓲ ꓪꓴꓸ ꓕꓯ ꓠꓬ ꓮꓽ ꓘꓶꓹ ꓒꓳꓹ ꓔꓳꓹ ꓗꓸ ꓧꓪ ꓦ ꓡꓱ ꓢꓴ ꓔꓯ ꓞꓳꓹ ꓓꓶꓽ ꓕꓱ ꓡꓱ ꓬꓰˍ ꓥ ꓟꓲ ꓬꓰ-ꓢꓴ ꓔꓯ ꓢꓷꓸ ꓡꓰ ꓙꓽ ꓜꓲꓼ ꓡꓰ ꓗꓸ ꓠꓯꓸ ꓒꓳꓹ ꓔꓳꓹˍ ꓟ ꓟꓽ ꓙꓳ ꓪ꓿ ꓬꓰ-ꓢꓴ ꓐꓱ ꓶ ꓢꓯꓼ ꓟꓬ ꓔꓲ ꓖꓶ ꓐ ꓡ ꓗꓪ ꓛꓲ ꓟꓲꓽ ꓓꓽ ꓟ ꓕꓱ ꓡꓱ ꓒꓬꓱꓼ ꓡ ꓐꓷ꓿ ꓖꓳ ꓡꓱ ꓥ ꓟ ꓑꓶꓸ ꓓꓴ ꓐꓯ ꓥꓸ ꓡꓯꓽ ꓘꓳ ꓐꓯ ꓔꓳꓹ ꓡꓯꓽ ꓘꓳ ꓐꓯ ꓘꓰꓼ ꓡꓯꓽ ꓘꓳˍ ꓟ ꓕꓱ ꓟ ꓠꓽ ꓟꓽ ꓙꓽ ꓜꓲꓼˍ ꓟ ꓪꓴꓸ ꓠꓬꓲ ꓥ ꓐꓰ ꓬꓲ ꓪꓴꓸ ꓕꓲ ꓘꓶꓽ ꓕꓱ ꓡꓱ ꓚꓵꓸ ꓔ ꓠ ꓔ꓿ ꓖꓳ ꓡꓱ ꓙꓽ ꓜꓲꓼ ꓡꓰ ꓠꓹ ꓟ ꓠꓬ ꓢꓲꓽ ꓫꓬ ꓕꓳ ꓶ ꓔꓯ ꓐꓯ ꓥꓳ ꓐꓯ ꓠꓬ ꓝꓲ ꓓꓴ ꓕꓳ ꓶ 17 ꓕꓱ 11 ꓝꓲꓸ ꓗꓪ ꓐꓲ-ꓡꓲ-ꓬ ꓢꓴˍ ꓡꓰ ꓐꓰ ꓪꓴ-ꓢ ꓐꓯ ꓘꓶ ꓕꓱ ꓟ ꓜꓳꓽ ꓟꓽ ꓜꓳꓽ ꓐꓰ ꓧꓪ ꓟꓲꓹ ꓠꓬꓲ ꓠꓹ ꓟ ꓧꓪ ꓔꓱꓹ ꓠꓬꓲ ꓠꓹ ꓟ ꓠꓬ ꓮꓽ ꓘꓶꓹ ꓣꓳ ꓚꓵ ꓥ꓿ ꓢꓲꓽ ꓫꓬ ꓕꓳ ꓶ ꓗꓪ ꓪꓽˍ ꓟ ꓔꓯ ꓠꓬ ꓣꓳ ꓒꓵꓽ ꓛꓳ ꓠ ꓗꓹ ꓥ ꓐꓰ ꓕꓲ ꓘꓶꓽ ꓕꓲ ꓗꓪ ꓥ꓿ ꓠꓬꓲꓽ ꓘꓶꓽ ꓕꓲ ꓘꓶꓽ ꓗꓪ ꓟꓽ ꓪꓽ ꓡꓯꓽ ꓘꓳ ꓢꓯꓼ ꓡꓯꓽ ꓘꓳˍ ꓟ ꓓꓳ ꓡ ꓟ ꓠꓬ ꓠꓬꓲꓽ ꓚꓱꓹ ꓕꓲ ꓚꓱꓹ ꓠꓬ ꓮꓸ ꓫꓵ ꓗꓪ ꓐꓰ ꓥ ꓡ ꓐꓯ ꓕꓯ ꓠꓬ ꓔꓶ ꓙꓱꓼ ꓟꓽ ꓫꓱꓸ ꓡꓯꓽ ꓘꓳˍ ꓟ ꓑꓶꓸ ꓓꓴ ꓢꓯꓼ ꓡꓯꓽ ꓘꓳˍ ꓟ ꓓꓳ ꓡ ꓥ꓿ ꓝꓲ ꓓꓴ 15 ꓕꓱ 39 ꓝꓲꓸ ꓗꓪ ꓕꓱ ꓡꓱ ꓐꓳ ꓔ ꓡꓳ꓿ ꓝꓲ ꓓꓴ 15 ꓕꓱ 39 ꓝꓲꓸ꓿ ꓖꓳ ꓡꓱ ꓠꓬꓲ ꓬꓲ ꓪꓽ ꓠꓬꓲꓽ ꓣꓳ ꓠꓬ ꓮꓽ ꓘꓶꓹ ꓧꓳꓺ ꓡꓯꓽ ꓘꓳ ꓢꓲ ꓧꓹ ꓡꓯꓽ ꓘꓳ ꓗꓷ ꓠꓬ ꓐ-ꓠ-ꓐ ꓠꓽ ꓬꓳ-ꓦ ꓟ-ꓘꓳ ꓔꓯ ꓧꓳꓽ ꓔ ꓢꓲ ꓡꓲ ꓜꓶꓽ ꓢꓲ ꓠꓬꓲ ꓢ-ꓑꓴ-ꓣ ꓬꓲ-ꓗꓳ-ꓡꓳ ꓟꓵꓽ ꓗꓪ ꓙꓰˍ ꓡꓳ꓿ 40 ꓞꓲ ꓒꓳ-ꓡꓳ ꓠꓬ ꓫꓵꓻ-ꓡ ꓔꓯ ꓢꓲ ꓓꓳ ꓡ ꓢꓲ ꓬꓲꓼ ꓤ ꓠꓬꓲ ꓤ ꓐꓴ ꓡꓰ ꓪꓴ-ꓢ ꓣꓱꓽ ꓛꓰ ꓟꓬꓱꓽ ꓗꓪ ꓡꓯꓼ ꓙꓱ ꓖꓶ ꓗꓷ ꓠꓬ ꓓꓵꓽ ꓓꓳ ꓙꓰˍ ꓡꓳ꓿ ꓕꓲ ꓗꓪ ꓒꓳ-ꓡꓳˍ ꓐꓰ ꓐ-ꓠ-ꓐ ꓕꓱ ꓟ ꓠꓬ ꓬꓲ ꓪꓴꓸ ꓕꓯ ꓠꓬ ꓶꓼ ꓓꓳ ꓫꓱꓹ ꓓꓳ ꓚ ꓟ ꓗꓪ ꓠꓬ ꓮꓽ ꓘꓶꓸ ꓠꓲꓹ ꓧꓳꓹ ꓢꓲꓽ ꓧꓳꓹ ꓢꓲ ꓠꓲ ꓕꓲ ꓠꓲꓹ ꓕꓲ ꓪꓺꓼ ꓡꓰ ꓕꓱ ꓡꓱ ꓢꓯꓼ ꓕꓵꓼ ꓫꓵꓽ ꓥ ꓪ꓿ ꓬꓲ ꓪꓴꓸ ꓕꓲ ꓧꓪꓹ ꓶꓼ ꓓꓳ ꓫꓱꓹ ꓓꓳ ꓟꓸ ꓖꓬ ꓟ ꓠꓬ ꓒꓳ-ꓡꓳˍ ꓐꓰ ꓐ-ꓠ-ꓐ ꓠꓬ ꓮꓽ ꓘꓶꓸ ꓠꓲꓹ ꓒꓵꓽ ꓠꓲꓹ ꓡꓱ ꓢꓲ ꓕꓲ ꓠꓲꓹ ꓕꓲ ꓪꓺꓼ ꓢꓯꓼ ꓕꓵꓼ ꓗꓷꓳ꓿ ꓖꓳ ꓡꓱ ꓥ ꓟꓲ ꓪꓴꓸ ꓗꓪ ꓬꓲ ꓜꓽ ꓓꓴ ꓕꓲ ꓟ ꓧꓳꓽ ꓚꓪ ꓢꓲ ꓬꓳ-ꓦ ꓟ-ꓘꓳ ꓧꓳꓽ ꓚꓪ ꓟ ꓑꓶꓸ ꓓꓴ ꓙ ꓖꓴ ꓕꓲ ꓕꓱ ꓗꓪ ꓐꓰ ꓙꓱ-ꓣꓴ-ꓢ-ꓡꓱ ꓗꓪ ꓡꓽ ꓙꓰ ꓕꓯ ꓗꓸ ꓠꓯꓸ ꓕꓲ ꓧꓪꓹ ꓶꓼ ꓮ ꓟꓶ ꓠꓬ ꓣꓳ ꓠꓲꓹ ꓟꓸ ꓦ ꓓꓴ ꓟ ꓕꓲ ꓠꓬꓲꓽ ꓘꓳꓼ ꓛꓲ ꓡꓳꓼ ꓕꓯ ꓝꓮꓲ ꓕꓲ ꓧꓪꓹ ꓣꓳ ꓶꓼ ꓓꓳ ꓫꓱꓹ ꓓꓳ ꓟꓲꓽ ꓗꓪ ꓢꓯꓼ ꓕꓵꓼ ꓙꓰ ꓡꓯ ꓐꓰ ꓒꓳ-ꓡꓳˍ ꓐꓰ ꓐ-ꓠ-ꓐ ꓪꓴꓸ ꓡꓯꓽ ꓘꓳˍ ꓡꓳ꓿ ꓪꓴꓸ ꓡꓯꓽ ꓘꓳ ꓕꓯ ꓥ ꓡꓯ ꓐꓯ ꓢꓲ ꓙꓰˍ ꓕꓯ ꓐ-ꓠ-ꓐ ꓠꓲ ꓐꓯ ꓟ ꓠꓯꓼ ꓠꓲ ꓥ ꓜꓽ ꓓꓴ ꓬꓳ-ꓦ ꓟ-ꓘꓳ ꓔꓯ ꓖꓶ ꓧꓳꓽ ꓔ ꓡꓯ ꓐꓰ ꓕꓱ ꓡꓱ ꓐꓯˍ ꓡꓳ꓿ ꓒꓳ-ꓡꓳ ꓡꓰ ꓐꓯˍ ꓟ ꓕꓱ ꓟ ꓠꓽ ꓠꓲ ꓟꓽ ꓥ꓿ ꓕꓱ ꓟ ꓧꓳꓽ ꓥꓳ ꓐꓯ ꓠꓬ ꓟꓲꓽ ꓟ ꓬꓰ ꓟꓽ ꓒꓬꓱꓼ꓿ ꓕꓱ ꓟ ꓠꓲꓹ ꓫꓵ ꓠꓲꓹ ꓕꓽ ꓕꓲ ꓧꓪꓹ ꓧꓳꓽ ꓡꓰ ꓠꓲ ꓠꓬ ꓔꓷꓹ ꓑꓰꓹ ꓗꓪ ꓚꓳ ꓛꓲ ꓕꓽ ꓙꓳ ꓙꓱ-ꓣꓴ-ꓢ-ꓡꓱ ꓗꓪ ꓡꓽ ꓬꓰ ꓥ꓿ ꓑ ꓡꓳꓹ ꓟꓽ ꓬꓰ ꓡ ꓟꓲꓽ ꓟ ꓟꓲꓽ ꓟ ꓟꓽ ꓐꓲ ꓜꓲꓼ ꓕꓲ ꓕꓱ ꓕꓲ ꓓꓴꓽ ꓓꓴ ꓬꓰ ꓡ ꓥ꓿ ꓕꓲ ꓣꓳ ꓟ ꓔꓯ ꓧꓳꓽ ꓟꓽ ꓕꓳ꓿ ꓕꓲ ꓣꓳ ꓟ ꓧꓳꓽ ꓟ ꓬꓲ ꓣꓳ ꓟꓲꓽ ꓜꓽ ꓠꓬꓲ ꓟꓽ ꓙꓲ ꓡ꓿ ꓕꓱ ꓡꓱ ꓐꓯ ꓪ꓿ ꓒꓳ-ꓡꓳ ꓬꓲ ꓔꓶ ꓙꓱꓼ ꓠꓬ ꓶꓼ ꓓꓳ ꓫꓱꓹ ꓓꓳ ꓬꓰˍ ꓟ ꓗꓪ ꓔꓲ ꓟꓲꓽ ꓕꓯꓽ ꓢꓲ ꓑꓵꓽ ꓠꓽ ꓟ ꓐꓱ ꓟ ꓒꓳ-ꓡꓳ ꓠꓯꓸꓼ ꓗꓪ ꓠꓬ ꓑꓵꓽ ꓠꓽ ꓟ ꓕꓱ ꓡꓱ ꓓꓵꓽ ꓙꓳ ꓫꓬꓼ ꓐꓷ꓿ ꓠꓲꓹ ꓞ ꓛꓲ ꓠꓽ ꓟ ꓶꓼ ꓓꓳ ꓫꓱꓹ ꓓꓳ ꓟꓸ ꓒꓬꓱ ꓖꓰ ꓠꓽ ꓟ ꓒꓳ-ꓡꓳ ꓔꓶ ꓙꓱꓼ ꓠꓯꓸꓼ ꓗꓪ ꓕꓱ ꓡꓱ ꓔꓶ ꓙꓱꓼ ꓙꓳˍ꓿ ꓖꓳ ꓡꓱ ꓥ ꓟꓲ ꓐ-ꓠ-ꓐ ꓔꓶ ꓙꓱꓼ ꓠꓯꓸꓼ ꓗꓪ ꓡꓳꓸ ꓠꓬ ꓕꓯ ꓠꓬ ꓪꓴꓸ ꓡꓰ ꓟꓽ ꓙꓳˍ꓿ ꓐ-ꓠ-ꓐ ꓠꓬ ꓮꓽ ꓜ ꓜ ꓬꓲ ꓚꓰ ꓫꓬꓹ ꓣꓱꓽ ꓢꓲ ꓠꓬ ꓮꓽ ꓜ ꓜ ꓕꓶꓻ ꓡꓰ ꓠꓽ ꓟ ꓐꓱ ꓐ-ꓠ-ꓐ ꓪꓴꓸ ꓠꓶꓸ ꓗꓪ ꓕꓱ ꓡꓱ ꓙꓳˍ ꓐꓷ꓿ ꓮꓸ ꓫꓵ ꓪꓴꓸ ꓠꓬꓲ ꓐꓯ ꓕꓯ ꓬꓲ ꓢ ꓤ ꓬꓳ-ꓦ ꓟ-ꓘꓳ ꓠꓬ ꓜꓽ ꓖꓴ ꓜꓽ ꓡꓯꓸ ꓤ ꓥ ꓟ ꓑꓶꓸ ꓓꓴ ꓜꓽ ꓖꓴ ꓡꓯꓸ ꓤ ꓕꓱ ꓟ ꓔꓯ ꓫꓬꓹ ꓦꓵ ꓢꓲ ꓠꓲ ꓮꓽ ꓫꓱꓹ ꓕꓲ ꓧꓪꓹ ꓟꓽ ꓜꓳꓽ ꓡꓰ ꓖꓶ ꓠꓲ ꓮ ꓟꓶ ꓝꓮꓲ ꓜꓳꓽ ꓡ ꓥꓳ ꓐꓯ ꓢꓲ ꓠꓲ ꓠꓲꓹ ꓟ ꓫꓵ ꓫꓵ ꓡꓰ ꓜꓽ ꓖꓴ ꓜꓽ ꓡꓯꓸ ꓔꓯ ꓕꓱ ꓡꓱ ꓧꓳꓽ ꓣꓱꓽ ꓠꓹ ꓟ ꓣꓳ ꓟꓳꓽ ꓡꓰ ꓥ ꓟꓲ ꓣꓳ ꓬꓲ ꓛꓲ ꓔꓶ ꓢꓴ ꓟ ꓕꓱ ꓡꓱ ꓙꓳ ꓡ ꓠꓹ ꓟ ꓐꓱ ꓟ ꓐ-ꓠ-ꓐ ꓪꓴꓸ ꓠꓶꓸ ꓗꓪ ꓠꓽ ꓠꓲ ꓮꓽ ꓜ ꓬꓲ ꓚꓰ ꓔꓶ ꓢꓲ ꓠꓲ ꓕꓶꓻ ꓕꓶꓻ ꓡꓰ ꓟꓲꓽ ꓕꓯꓽ ꓢꓲ ꓗꓪ ꓙꓰ ꓡꓯ ꓐꓯˍ ꓟ ꓬꓲ ꓪꓴꓸ ꓠꓶꓸ ꓗꓪ ꓙꓳˍ꓿ ꓒꓳ-ꓡꓳ ꓠꓽ ꓠꓲ ꓬꓲ ꓚꓰ ꓔꓶ ꓠꓬ ꓟꓶ ꓞꓹ ꓐꓯ ꓠꓬ ꓞꓹ ꓠꓲꓹ ꓞꓹ ꓶꓼ ꓓꓳ ꓫꓱꓹ ꓓꓳ ꓟ ꓠꓬ ꓢꓯꓼ ꓟꓬ ꓝꓸ ꓟ ꓶꓼ ꓓꓳ ꓫꓱꓹ ꓓꓳ ꓠꓬ ꓠꓲꓹ ꓞꓹ ꓛꓲ ꓡꓯ ꓠꓲꓹ ꓞꓹ ꓙꓰ ꓡꓯ ꓐꓯˍ ꓟ ꓔꓶ ꓙꓱꓽ ꓟ ꓠꓬꓲꓽ ꓟ ꓗꓷ ꓕꓯ ꓒꓳ-ꓡꓳ ꓠꓬ ꓠꓲꓹ ꓞꓹ꓾ ꓐ-ꓠ-ꓐ ꓠꓬ ꓮ ꓤ ꓬꓲ ꓚꓰ ꓫꓬꓼ ꓢꓲ ꓠꓲ ꓮ ꓤ ꓪꓴꓽ ꓪꓴꓽ ꓠꓬꓲ ꓬꓰ ꓡꓯ ꓐꓯ ꓕꓯ ꓠꓬ ꓬꓲ ꓪꓽ ꓠꓬꓲꓽ ꓟ ꓟꓽ ꓪ ꓡꓯꓽ ꓘꓳ ꓢꓲ ꓐꓯ ꓡꓯꓽ ꓘꓳ ꓢꓯꓼ ꓡꓯꓽ ꓘꓳ ꓢꓲ ꓠꓲ ꓐ-ꓠ-ꓐ ꓠꓬ ꓬꓳ-ꓦ ꓟ-ꓘꓳ ꓔꓯ ꓧꓳꓽ ꓔ ꓢꓲ ꓚꓲ-ꓑꓲ-ꓡꓴ ꓗꓪ ꓪꓴꓸ ꓗꓪ ꓬꓲꓹ ꓗꓳ ꓡꓳ ꓔꓯ ꓛꓬ ꓙꓰ ꓪ꓿ ꓒꓳ-ꓡꓳ ꓠꓬ ꓫꓵꓻ-ꓡ ꓔꓯ ꓧꓳꓽ ꓔ ꓢꓲ ꓠꓲ ꓠꓬ ꓔ ꓔ ꓢꓲ ꓠꓲꓹ ꓐꓯ ꓕꓲ ꓗ ꓗꓪ ꓪꓴꓸ ꓡꓰ ꓕꓲ ꓟ ꓕꓲ ꓗꓯ ꓪꓴꓸ ꓡꓰ ꓗꓷ ꓡꓰ ꓓꓴ ꓟ ꓥ ꓪ꓿ ꓪꓴꓸ ꓡꓰ ꓥ ꓟꓲ ꓠꓬꓲꓽ ꓣꓳ ꓡꓱꓸꓼ ꓠꓬ ꓔꓶ ꓙꓱꓼ ꓗꓪ ꓜꓳꓽˍ ꓡ ꓐꓯ ꓕꓯ ꓒꓳ-ꓡꓳ ꓬꓰˍ ꓟ ꓖꓶ ꓜꓳꓽˍ ꓥꓳ꓾ ꓐ-ꓠ-ꓐ ꓬꓰˍ ꓟ ꓖꓶ ꓜꓳꓽˍ ꓥꓳ꓿ ꓐ-ꓠ-ꓐ ꓠꓬ ꓬꓲ ꓤ ꓫꓱꓹ ꓧꓳꓽ ꓡ ꓠꓹ ꓟ ꓗꓸ ꓠꓯꓸ ꓢꓲ ꓗꓪ ꓖꓼ ꓢꓴ ꓙꓳ ꓡ ꓠꓹ ꓟ ꓬꓲ ꓕꓱ ꓝꓸ ꓢꓴ ꓙꓳ ꓡ ꓠꓹ ꓟ ꓔꓶ ꓙꓱꓼ ꓔꓶ ꓔꓬ꓿ ꓒꓳ-ꓡꓳ ꓠꓽ ꓠꓲ ꓟꓲꓽ ꓕꓯˍ ꓡꓰ ꓠꓲꓹ ꓞ ꓖꓰ ꓠꓹ ꓟ ꓔꓶ ꓔꓬ꓿ ꓪꓴꓸ ꓡꓰ ꓥ ꓟ ꓑꓶꓸ ꓓꓴ ꓮ ꓡꓲ ꓟ ꓟꓲ ꓜꓳꓽˍ ꓥꓳ꓿ ꓪꓴꓸ ꓡꓰ ꓥ ꓟꓲ ꓬꓲ ꓜꓲꓽ ꓚꓬꓹ ꓠꓬ ꓥꓳ ꓐꓯ ꓐ-ꓠ-ꓐ ꓓꓵꓽ ꓙ ꓚꓱꓹ ꓔꓲ ꓟꓬꓽ ꓠꓬꓲ ꓕꓶˍ ꓪꓴꓸ ꓟ ꓠꓽ ꓠꓲ ꓝꓸ ꓐꓴ ꓝꓸ ꓫꓵ ꓡ ꓠꓹ ꓟ ꓬꓲ ꓚꓱꓹ ꓙꓽ ꓖꓶˍ ꓟ ꓑꓶꓸ ꓓꓴ꓿ ꓪꓴꓸ ꓠꓬꓲ ꓔꓶ ꓙꓱꓼ ꓟꓽ ꓪ ꓕꓯ ꓢꓯꓼ ꓡꓯꓽ ꓘꓳˍ ꓟ ꓟꓲ ꓕꓲ ꓓꓳ ꓡ ꓥ ꓐꓯ ꓓꓴ ꓟ ꓠꓯ ꓮꓽ ꓠꓱ ꓕꓽ ꓶꓻ ꓕꓱ ꓡꓱ ꓢꓯꓼ ꓡꓯꓽ ꓘꓳ ꓫꓵꓽ ꓥ ꓑꓶꓸ ꓮ ꓟꓲ ꓐꓯ ꓠꓲꓹ ꓫꓵˍ ꓓꓴ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓗꓳ ꓡꓳ ꓗꓪ ꓥ ꓟꓲ ꓕꓲ ꓧꓪꓹ ꓕꓲ ꓧꓪꓹ ꓢꓯꓼ ꓡꓯꓽ ꓘꓳ ꓓꓴ ꓠꓴ ꓐꓯ ꓥꓪ ꓟꓽ ꓪꓽ ꓥꓪ ꓐꓯ ꓠꓴ ꓟꓽ ꓧꓳ ꓕꓱ ꓡꓱ ꓗ ꓡ ꓕꓯ ꓠꓬ ꓕꓲ ꓫꓵꓽ ꓠꓽ ꓠꓲ ꓟꓽ ꓙꓽ ꓜꓲꓼˍ ꓟ ꓑꓶꓸ ꓓꓴ ꓠꓴ ꓐꓯ ꓓꓴ ꓟ ꓬꓰ ꓔꓲ ꓟꓽ ꓙꓽ ꓜꓲꓼˍ ꓕꓯ ꓠꓴ ꓔꓯ ꓕꓱ ꓡꓱ ꓥ ꓡꓯꓽ ꓘꓳ ꓠꓲꓹ ꓫꓵˍ ꓟ ꓠꓲꓹ ꓟ ꓕꓱ ꓡꓱ ꓙꓳ ꓡ ꓪ꓿ ꓠꓬꓲꓽ ꓫꓵꓽ ꓕꓲ ꓫꓵꓽ ꓟ ꓥꓪ ꓟꓯꓼ ꓠꓴ ꓗꓴꓽ ꓔ ꓟ ꓠꓴ ꓕꓲ ꓚꓱꓹ ꓥ ꓗꓴꓽ ꓔ ꓟ ꓥ ꓕꓲ ꓚꓱꓹ ꓔꓲ ꓔ ꓓꓵꓽ ꓙꓽ ꓚꓱꓹ ꓟ ꓕꓲ ꓟ ꓕꓲ ꓗꓯ ꓔ ꓕꓽ ꓥ ꓟꓲ ꓮ ꓡꓲ ꓥ ꓟꓲ ꓪꓽ ꓡꓰ ꓟꓽ ꓓ ꓢꓯꓼ ꓡꓯꓽ ꓘꓳˍ ꓟ ꓪꓴꓸ ꓗꓪ ꓙꓳ ꓓꓳ ꓡ ꓪꓴꓸ ꓫꓬꓼ ꓐꓷ ꓐꓰ ꓠꓬꓲꓽ ꓘꓶꓽ ꓕꓲ ꓗꓪ ꓥ꓿ ꓢ ꓘꓶꓸ ꓕꓲ ꓘꓶ ꓢꓯꓼ ꓡꓯꓽ ꓘꓳˍ ꓟ ꓓꓳ ꓡ ꓟ ꓬꓲ ꓚꓱꓹ ꓠꓬ ꓢ ꓟ ꓕꓲ ꓟ ꓠꓬ ꓐꓯ ꓟꓴ ꓫꓬꓹ ꓒ 12 ꓕꓱ 1 ꓝꓲ ꓕꓱ ꓟ ꓠꓽ ꓠꓲ ꓵ ꓕꓽ ꓙꓽ ꓜꓲꓼ ꓡꓰˍ ꓥꓳ꓿ 12 ꓕꓱ 1 ꓝꓲ ꓬꓲ-ꓒ-ꓡꓲ-ꓪꓳ ꓠꓬ ꓟꓯꓼ ꓝꓲꓸ ꓢꓲ ꓜ-ꓩ-ꓠ ꓗꓪ ꓗꓳꓸ ꓙꓰ ꓢꓲ ꓠꓬꓲ ꓬꓲ-ꓩꓴ-ꓕ ꓔꓯ ꓯ ꓟꓶꓽ ꓡ ꓞꓳ ꓔꓯ ꓠꓴ ꓓꓶꓽ ꓙꓰˍ ꓕꓯ ꓮ ꓡꓲ ꓗꓹ ꓠꓬꓲ ꓥꓪ ꓠꓴꓽ ꓔꓯ ꓟꓽ ꓘꓴ ꓡ ꓡ꓿ ꓥꓪ ꓠꓴꓽ ꓡꓰ ꓠꓴ ꓦꓲ ꓔꓯ ꓛꓴ ꓓꓴ ꓥꓳ ꓐꓯˍ ꓡꓳ꓿ ꓕꓱ ꓟ ꓜꓲ ꓜꓲ ꓟꓳꓻ ꓟꓳꓻ ꓖꓶ ꓐꓯ ꓟꓽ ꓛꓵ ꓮꓽ ꓟꓲ ꓫꓵꓻ ꓟꓲ ꓕꓽ ꓖꓶ ꓟꓸ ꓒ ꓣꓹ ꓠꓲꓽ ꓠꓬꓹ ꓔꓯ ꓐꓯ ꓗꓷꓳ꓿ ꓕꓲ ꓗꓪ ꓬꓲ-ꓩꓴ-ꓕ ꓕꓲ ꓜꓴꓻ ꓟ ꓓꓵꓽ ꓙꓽˍ ꓟ ꓠꓽ ꓠꓲ ꓠꓲꓹ ꓦꓯꓸ ꓟꓬ ꓦꓯꓸ ꓟ ꓑꓶꓸ ꓓꓴ ꓢꓯꓼ ꓡꓯꓽ ꓘꓳˍ ꓟ ꓓꓳ ꓡ ꓬꓲ꓿ ꓯ ꓟꓶꓽ ꓡ ꓞꓳ ꓔꓯ ꓓꓶꓽ ꓧꓪꓸ ꓡꓰ ꓔꓯ ꓯ ꓟꓶꓽ ꓡ ꓞꓳ ꓒꓵꓽ ꓶ ꓟ ꓙꓵꓽ ꓟ ꓠꓽ ꓠꓲ ꓬꓲ-ꓩꓴ-ꓕ ꓠꓲ ꓗꓪꓹ ꓔꓯ ꓡ ꓖꓳ꓾ ꓮꓽ ꓙꓵ ꓦꓴ ꓔꓯ ꓡ ꓖꓳ꓿ ꓖꓳ ꓠꓬꓲ ꓥꓪ ꓠꓴꓽ ꓔꓯ ꓖꓶ ꓔꓲꓸ ꓶ ꓒꓵꓽ ꓶ ꓕꓱ ꓟ ꓟꓽ ꓐꓱ ꓖꓶ ꓡ꓿ ꓮꓽ ꓠꓱ ꓟꓶꓽ ꓠꓱ ꓕꓽ ꓟꓯꓼ ꓓꓶꓽ ꓡꓯꓽ ꓘꓳˍ ꓕꓽ ꓚꓬ ꓠꓲꓹ ꓗꓪ ꓡꓰ ꓫꓵꓽ ꓔꓲ ꓔꓱꓹ ꓠꓷꓼ ꓔ ꓐꓯˍ ꓡꓯ꓿ ꓢꓳ-ꓡꓳ-ꓟꓴ ꓦꓬꓼ ꓠꓬꓲ ꓗꓪ ꓪ ꓠꓲ ꓒꓵꓽ ꓶꓽ ꓙꓲꓽ ꓗꓷ ꓟꓯꓼ ꓘꓴꓽ ꓗꓪ ꓓꓻ ꓫꓵꓽ ꓥ ꓐꓷ꓿ ꓖꓳ ꓡꓱ ꓥ ꓟ ꓑꓶꓸ ꓓꓴ ꓙꓱ-ꓡꓲ-ꓘꓳ ꓡꓳ ꓒꓱ ꓗꓪ ꓓꓶꓽ ꓧꓪꓹ ꓓꓽ ꓖꓶ ꓠꓲ ꓪꓴꓸ ꓡꓰ ꓒꓵꓽ ꓶꓽ ꓖꓼ ꓘꓶꓸ ꓣꓳ ꓟꓶꓽ ꓓꓴ ꓟ ꓥꓳ꓿ ꓪꓴꓸ ꓡꓰ ꓔꓳꓸ ꓬꓰ ꓐꓷ꓿ ꓕꓲ ꓡꓰ ꓗꓹ ꓟ ꓑꓶꓸ ꓓꓴ ꓟꓯꓼ ꓶꓻ ꓤ ꓗꓪ ꓟꓲ ꓒꓵꓽ ꓶꓽ ꓙꓳ꓿ ꓙꓱꓽ ꓤ ꓟ ꓤ ꓞꓳ ꓘꓹ ꓕꓲ ꓘꓹ ꓓꓶꓽ ꓪ ꓡ ꓕꓽ ꓚꓳ ꓑꓸ ꓚꓳ ꓟ ꓐꓯ ꓡꓰ ꓐꓯ ꓖꓴ ꓟꓽ ꓓ ꓧꓪꓽ ꓗ ꓡ꓿ ꓢꓰꓼ ꓩꓴ ꓠ ꓔ ꓟ ꓢꓰꓼ ꓩꓴ ꓕꓱ ꓟ ꓟꓲꓽ ꓬꓲꓻ ꓘꓴ ꓠ ꓔ ꓐꓯ ꓟ ꓡꓯꓼ ꓟ ꓟ ꓓꓶ ꓩꓴ ꓤꓲ ꓠꓲ ꓚꓳ ꓑꓸ ꓧꓪꓽ ꓡ ꓞꓳ ꓑꓸ ꓤ ꓔꓯ ꓥꓳ ꓐꓯ ꓡꓯꓼ ꓟ ꓟ ꓓꓶ ꓩꓴ ꓛꓲ ꓟ ꓡꓯꓼ ꓟ ꓓꓶ ꓐꓯ ꓓꓴ ꓟ ꓮ ꓡꓲ ꓔ ꓠꓲ ꓥ ꓐꓯ ꓞꓳ ꓑꓸ ꓤ ꓔꓯ ꓡꓯꓼ ꓟ ꓟ ꓓꓶ ꓩꓴ ꓔꓯ ꓠꓴ ꓠꓬ ꓪꓽ ꓠꓬꓽ ꓖꓶ ꓠꓲ ꓮꓸ ꓕꓽ ꓔꓵꓹ ꓟꓽ ꓠ ꓪꓴꓸ ꓕꓯ ꓣꓳ ꓔꓯ ꓒꓳꓹ ꓟꓽ ꓠ ꓐꓯ ꓫꓵ꓿ ꓡꓯꓼ ꓟ ꓟꓽ ꓓꓶ ꓩꓴ ꓕꓯ ꓬꓲ ꓢꓯꓼ ꓣꓳ ꓡ ꓣꓳ ꓔꓯ ꓛꓲ ꓡ ꓥꓳ ꓐꓯ ꓓꓴ ꓟ ꓪꓴꓸ ꓤ ꓡꓯꓼ ꓟ ꓛꓲ ꓟ ꓓꓶ ꓤ ꓠꓲ ꓚꓳ ꓑꓸ ꓧꓳꓽ ꓡ ꓟ ꓕꓱ ꓡꓱ ꓫꓵꓽ ꓚꓳ ꓑꓸ ꓚꓳ ꓟ ꓙꓱꓽ ꓤ ꓟ ꓤ ꓧꓳꓽ ꓡ ꓕꓯ ꓬꓲꓻ ꓒ ꓡꓰ ꓪꓳꓽ ꓢꓲ ꓠꓬ ꓟꓬ ꓢꓶꓽ ꓠꓽ ꓮꓸ ꓫꓵ ꓥꓪ ꓠꓴ ꓪꓽ ꓜꓳꓽ ꓙꓳ ꓙꓳ ꓧꓪ ꓤ ꓓꓴ ꓟ ꓠꓴ ꓪꓽ ꓜꓳꓽ ꓙꓳ ꓙꓳ ꓮ ꓠꓬ ꓥ ꓠꓴ ꓔꓯ ꓟꓽ ꓖꓶ ꓡ ꓐꓯ ꓢꓲ ꓠꓲ ꓪꓴꓸ ꓡꓰ ꓐꓰ ꓡꓳ ꓫꓵꓽ ꓟꓬ ꓢꓶꓽ ꓠꓽ ꓟ ꓑꓶꓸ ꓓꓴ ꓦꓯꓸ ꓠꓲꓹ ꓙꓵꓽ ꓟ ꓑꓶꓸ ꓓꓴ ꓮ ꓕꓲ ꓣꓳ ꓟ ꓪ ꓤ ꓫꓴ ꓕꓱ ꓟ ꓠꓽ ꓪ ꓟꓬꓽ ꓜꓲ ꓡꓰꓳ ꓕꓱ ꓟ ꓔꓯ ꓬꓲ ꓖ ꓡꓰ ꓟꓽ ꓥ ꓐꓯ ꓓꓴ ꓟ ꓕꓱ ꓡꓱ ꓓꓵꓽ ꓙꓽ ꓢꓲ ꓠꓲ ꓬꓲꓻ ꓒ ꓡꓰ ꓪꓳꓽ ꓢꓲ ꓠꓬ ꓟꓯꓼ ꓝꓲꓸ ꓟꓯꓼ ꓖꓼ ꓢꓲ ꓓꓶꓽ ꓡ ꓓꓴ ꓟ ꓕꓱ ꓟ ꓪꓴꓸ ꓠꓬꓲ ꓥ꓿ ꓬꓲꓼ ꓤ ꓠꓬꓲ ꓤ ꓐꓳ ꓟꓳꓻ ꓡꓰ ꓟꓽ ꓓꓶꓽ ꓚꓬꓹ ꓐꓯ ꓡꓲ ꓟꓶꓽ ꓠꓬꓲꓽ ꓔꓴ ꓠꓽ ꓫꓵꓻ ꓟꓽ ꓓ꓿ ꓳꓸ ꓟ ꓠꓬ ꓐꓯ ꓟꓴ ꓫꓬꓹ ꓐ 12 ꓕꓱ 6 ꓝꓲꓸ ꓗꓪ ꓥ ꓡꓲ ꓟꓶꓽ ꓠꓬꓲꓽ ꓔꓴ ꓛꓲ ꓢꓯꓼ ꓟꓬ ꓔꓴ ꓖꓴ ꓡꓰ ꓪ꓿ ꓕꓱ ꓡꓱ ꓠꓲꓹ ꓦꓯꓸ ꓟꓬ ꓦꓯꓸ ꓟ ꓑꓶꓸ ꓓꓴ ꓬꓲ ꓪ ꓤ ꓫꓵꓽ ꓪ ꓬꓲ ꓤ ꓐꓳ ꓫꓵꓽ ꓪ ꓥꓪ ꓖꓶ ꓔꓯ ꓤ ꓠ ꓔ ꓥ ꓐꓯ ꓢꓲ ꓠꓲ ꓒꓳꓹ ꓔꓴ ꓡꓯꓽ ꓘꓳ ꓟ ꓔꓶ ꓡꓯꓽ ꓘꓳ ꓟ ꓕꓱ ꓡꓱ ꓓꓳ ꓡ ꓕꓯ ꓟꓶꓽ ꓬꓲ ꓚꓱꓹ ꓒꓬꓱꓼ ꓡ ꓐꓷ꓿ ꓥ ꓪ꓿ ꓖꓳ ꓡꓱ ꓥ ꓟ ꓑꓶꓸ ꓓꓴ ꓣꓳ ꓔꓯ ꓥ ꓟꓲ ꓟꓲ ꓠꓯ ꓗꓪ ꓢꓯꓸ ꓔꓯ ꓕꓯ ꓕꓱ ꓡꓱ ꓗꓹ ꓕꓲ ꓘꓪ ꓕꓲ ꓘꓪ ꓠꓽ ꓠꓲ ꓕꓲ ꓐꓱ ꓐꓱ ꓠꓬ ꓮꓸ ꓫꓵ ꓟꓲꓽ ꓟꓽ ꓬꓲꓻ ꓖꓶ ꓕꓲ ꓠꓬꓲ ꓕꓲ ꓠꓬꓲ ꓤ ꓐꓳ ꓫꓵꓽ ꓕꓲ ꓖ ꓕꓲ ꓣꓳ ꓣꓳ ꓟ ꓠꓽ ꓠꓲ ꓟꓲꓽ ꓟ ꓞꓹ ꓚꓲꓸ ꓖ ꓖ ꓠꓯ ꓠꓯ ꓟꓶ ꓘꓶꓽ ꓶꓼ ꓡꓶꓽ ꓩꓸ ꓖꓶ ꓠꓲ ꓤ ꓪ ꓓꓳꓹ ꓟꓽ ꓪ ꓕꓱ ꓡꓱ ꓦꓬꓼ ꓠꓬꓲ ꓗꓳꓹ ꓔꓯ ꓕꓯ ꓮꓸ ꓫꓵ ꓥꓪ ꓕꓱ ꓟ ꓐꓯ ꓢꓲ ꓠꓲ ꓖꓳ ꓟ ꓔꓯ ꓠꓬ ꓢꓶꓽ ꓠ ꓟꓬ ꓜꓲꓽ ꓔꓳ ꓠꓲꓹ ꓟ ꓟꓽ ꓢ ꓦꓯꓸ ꓠꓲꓹ ꓙꓵꓽ ꓟꓬ ꓦꓯꓸ ꓕꓱ ꓡꓱ ꓗ ꓡ ꓕꓯ ꓠꓬ ꓒꓳꓹ ꓔꓳꓹ ꓡꓯꓽ ꓘꓳ ꓟ ꓓꓳ ꓡ꓿ ꓕꓱ ꓟ ꓔꓯ ꓗꓸ ꓧꓪ ꓠꓲꓹ ꓫꓵ ꓡꓱ ꓫꓵꓽ ꓠꓲꓹ ꓟ ꓡꓽ ꓞꓳ ꓠꓲꓹ ꓟ ꓠꓯꓸꓼ ꓗꓪ ꓕꓱ ꓡꓱ ꓓꓳ ꓡ ꓚꓬ ꓐꓷ꓿ ꓮ ꓠꓱ ꓗꓪ ꓟ ꓬꓲ ꓒ ꓡꓰ ꓪꓳꓽ ꓢꓲ ꓪꓽ ꓡꓰ ꓐꓰ ꓕꓱ ꓡꓱ ꓗꓹ꓿ ꓖꓳ ꓡꓱ ꓥ ꓟꓲ ꓣꓳ ꓔꓯ ꓢꓲꓽ ꓫꓬ ꓕꓳ ꓶ ꓗꓪ ꓟꓸ ꓖꓶ ꓡ ꓟ ꓠꓬ 1 ꓕꓲ-ꓟꓳ-ꓕꓲ-ꓪꓴ ꓕꓳ ꓶ 6 ꓕꓱ 7 ꓝꓲꓸ 8 ꓝꓲꓸ ꓗꓪ ꓠꓴ ꓪꓽ ꓟꓲ ꓠꓯ ꓗꓪ ꓟꓹ ꓟ ꓗꓳ ꓓꓱꓽ ꓗꓪ ꓐꓰ ꓕꓳ ꓢꓶ ꓡ ꓕꓯ ꓦꓵꓻ ꓡ ꓕꓯ ꓪꓴꓽ ꓕꓲ ꓕꓶꓻ ꓡꓰ ꓟꓽ ꓔꓯꓹ ꓔꓯꓹ ꓦꓵꓻ ꓡ ꓥ꓿ ꓠꓬꓲꓸ ꓟꓲ ꓠꓴ ꓟꓲ ꓠꓯ ꓗꓪ ꓐꓰ ꓓꓳ ꓙꓰ ꓕꓯ ꓥ ꓟꓲ ꓕꓲ ꓕꓶꓻ ꓡꓰ ꓔꓯ ꓙꓰ ꓟꓽ ꓐ ꓡ꓿ ꓪꓴꓸ ꓞꓱꓻ ꓕꓲ ꓚ ꓪꓴꓻ ꓫꓵꓽ ꓖꓶ ꓕꓲ ꓫꓵꓽ ꓡꓰ ꓔꓯ ꓙꓰ ꓟꓽ ꓐ ꓡ꓿ ꓖꓳ ꓡꓱ ꓥ ꓟ ꓑꓶꓸ ꓓꓴ ꓕꓲ ꓔꓬ ꓖꓴ ꓙꓳˍ ꓠꓬ ꓠꓲꓹ ꓘꓪ ꓫꓵ꓾ ꓜꓽ ꓓꓴ ꓙꓳˍ ꓠꓬ ꓠꓲꓹ ꓘꓪ ꓫꓵ꓾ ꓖꓪꓽ ꓓꓴ ꓙꓳˍ ꓠꓬ ꓠꓲꓹ ꓘꓪ ꓫꓵ꓾ ꓣꓱꓽ ꓓꓴ ꓙꓳˍ ꓠꓬ ꓔꓬ ꓖꓴ ꓜꓽ ꓓꓴ ꓖꓪꓽ ꓓꓴ ꓣꓱꓽ ꓓꓴ ꓙꓳˍ ꓠꓬ ꓠꓲꓹ ꓘꓪ ꓫꓵ ꓛꓬ ꓥꓳ꓿ ꓕꓲ ꓟꓳ ꓕꓲ ꓟꓳ ꓕꓲ ꓟꓳ ꓞꓳ ꓐꓳ ꓓꓽ ꓟ ꓢꓲ ꓕꓯ ꓓꓽ ꓟ ꓖꓶ ꓠꓲ ꓬꓲ ꓟꓽ ꓛꓵ ꓐꓯ ꓓꓴ ꓟ ꓕꓯ ꓗꓪ ꓕꓲ-ꓟꓳ-ꓕꓲ-ꓪꓴ ꓔꓯ ꓒꓳ-ꓡꓳ ꓡꓰ ꓐꓳ ꓖꓶ ꓟ ꓗꓪ ꓕꓱ ꓡꓱ ꓐꓳ ꓐꓷˍ꓿ ꓮ ꓡꓲ ꓮꓽ ꓘꓶꓹ ꓮꓽ ꓘꓶꓹ ꓒꓴ ꓔꓯ ꓡꓰ ꓓꓵꓽ ꓙ ꓡ ꓕꓽ ꓠꓲ ꓬꓲ ꓟꓶꓽ ꓗꓪ ꓐꓬ ꓡꓰ ꓚꓱꓹ ꓥ ꓐꓯ ꓓꓴ ꓟ ꓪꓴꓸ ꓡꓰ ꓟꓸ ꓔꓳ ꓫꓵꓽ꓿ ꓪꓴꓸ ꓡꓰ ꓠꓬꓲ ꓣꓳꓽ ꓥ ꓟꓲ ꓟꓽ ꓓ ꓣꓳ ꓚꓬꓸ ꓟ ꓠꓽ ꓪꓴ-ꓢ ꓠꓲꓹ ꓡꓶꓽ ꓥ ꓠꓯꓸꓼ ꓗꓪ ꓥ ꓪ꓿ ꓖꓳ ꓠꓬꓲ ꓪꓴ-ꓢ ꓠꓲꓹ ꓡꓶꓽ ꓗꓪ ꓠꓽ ꓠꓲꓹ ꓘꓪ ꓫꓵ ꓪꓴ-ꓢ ꓪꓴꓸ ꓠꓬꓲ ꓥꓳ꓿ ꓥꓪ ꓠꓴꓽ ꓢꓯꓸ ꓔꓬ ꓖꓶ ꓢꓯꓼ ꓕꓲ ꓦ ꓦ ꓔꓬ ꓖꓶ ꓪꓴ-ꓢ ꓪꓴꓸ ꓠꓬꓲ ꓥꓳ ꓐꓯ ꓕꓯ ꓢꓳ ꓔꓯ ꓖꓶ ꓟꓬ ꓢꓶꓽ ꓖꓶ ꓠ ꓟꓽ ꓗꓴꓸ ꓟꓽ ꓠ ꓡ꓿ ꓦꓯꓸ ꓠꓲꓹ ꓖꓶ ꓟꓽ ꓙꓵꓽ ꓡ꓿ ꓢꓳ ꓔꓯ ꓖꓶ ꓔꓳꓹ ꓡꓯꓽ ꓘꓳ ꓠꓹ ꓟ ꓖꓶ ꓟꓽ ꓓꓳ ꓡ꓿ ꓖꓳ ꓡꓱ ꓥ ꓟꓲ ꓮꓸ ꓫꓵ ꓥꓳꓽ ꓥ ꓐꓯ ꓢꓲ ꓟ ꓠꓲꓹ ꓘꓪ ꓟꓽ ꓫꓸ ꓟ ꓠꓲꓹ ꓟ ꓙꓳ ꓡ ꓕꓯ ꓢꓯꓼ ꓡꓯꓽ ꓘꓳ ꓔꓳꓹ ꓡꓯꓽ ꓘꓳˍ ꓟ ꓑꓱꓹ ꓡꓯꓽ ꓘꓳˍ ꓟ ꓥꓸ ꓡꓯꓽ ꓘꓳˍ ꓟ ꓓꓳ ꓡ ꓠꓹ ꓐꓷ ꓐꓰ ꓢ ꓟ ꓕꓲ ꓟ ꓕꓲ ꓗꓪ ꓥ꓿ ꓡꓲ ꓟ ꓕꓲ ꓟ ꓡꓲ ꓟ ꓕꓲ ꓟ ꓠꓬ ꓑ ꓫꓬꓼ ꓵ 16 ꓕꓱ 1 ꓝꓲꓸ 4 ꓝꓲꓸ ꓠꓯꓸꓼ ꓗꓪ ꓙꓵꓽ ꓪ ꓐꓰ ꓟꓲ ꓓꓳꓽ ꓠꓵˍ ꓠꓬꓲ ꓓꓳ ꓡ ꓪꓳ ꓫꓵꓽ ꓥ ꓪ꓿ ꓑ ꓫꓬꓼ ꓵ 16 ꓕꓱ 1 ꓝꓲꓸ ꓘꓳ ꓧ ꓕꓶꓻ ꓕꓲ ꓗꓪ ꓡꓱꓼ ꓬꓰ ꓡ ꓞꓳ ꓬꓳ-ꓢꓲ-ꓧ ꓬꓲ ꓤ ꓘꓳ-ꓣ ꓠꓬ ꓠꓲꓹ ꓘꓹ ꓔꓴ ꓡ ꓢꓲ ꓣꓳ-ꓐꓲ-ꓠ ꓕꓲ ꓪꓳꓼ ꓗꓪ ꓐꓰ ꓲ-ꓡꓲ-ꓟꓷ ꓬꓲ ꓤ ꓓꓯ-ꓕꓱ-ꓠ ꓮ-ꓐꓲ-ꓣꓳ-ꓟꓷ ꓒꓲ-ꓡꓶ-ꓕ ꓬꓲ ꓤ ꓳ-ꓠꓷˍ ꓐꓰ ꓬꓲ-ꓢꓷ-ꓡꓰ ꓗꓪ ꓟ ꓞꓳ ꓪꓴꓽ ꓢꓲ ꓓꓳ ꓡ ꓢꓲ ꓞꓳ ꓪꓴꓽ 250 ꓣꓳˍ ꓐꓰ ꓕꓲ ꓛꓳꓺꓼ ꓟꓳ-ꓫꓲ ꓔꓯ ꓒꓳꓹ ꓔꓳˍ ꓡꓳ꓿ ꓬꓲ ꓪꓽ ꓠꓬ ꓟꓳ-ꓫꓲˍ ꓐꓰ ꓯ-ꓣꓷ ꓔꓬ ꓗꓪ ꓡ ꓢꓲ ꓠꓴ ꓪꓽ ꓠꓬ ꓙꓵꓽ ꓪ ꓣꓱꓽ ꓟꓬꓽ ꓜꓲ ꓡꓰ ꓪ꓿ ꓣꓳ ꓕꓲ ꓣꓳ ꓡꓱꓸꓼ ꓠꓬ ꓪꓴ-ꓢ ꓑ ꓫꓬꓼ ꓡꓰ ꓥꓳ ꓟꓽ ꓥ ꓡ꓿ ꓠꓴ ꓪꓽ ꓠꓬ ꓫꓵꓽ ꓪꓴꓸ ꓠꓬꓲ ꓬꓲ ꓧꓪꓽ ꓧꓪꓽ ꓬꓲ ꓑ ꓫꓬꓼ ꓐꓴ ꓕꓯꓽ ꓢꓲ ꓗꓪ ꓚꓲꓸ ꓛꓬ ꓔꓯ ꓓꓳꓹ ꓟꓴˍ ꓡ ꓐꓰ ꓐꓯˍ ꓡꓳ꓿ ꓕꓲ ꓗꓪ ꓘꓳ-ꓣ ꓐꓴ ꓟꓳ-ꓫꓲ ꓔꓯ ꓒꓳꓹ ꓔꓳꓹ ꓡꓯꓽ ꓘꓳ ꓢꓲ ꓟꓽ ꓧꓳꓹ ꓟꓽ ꓪꓽ ꓡꓯꓽ ꓘꓳˍ ꓟ ꓓꓳ ꓡ ꓟ ꓠꓬ ꓙꓵꓽ ꓪ ꓑꓶꓸ ꓓꓴ ꓙꓵꓽ ꓪ ꓣꓱꓽ ꓟꓬꓽ ꓜꓲ ꓡꓰꓳ꓿ ꓥꓪ ꓠꓴꓽ ꓖꓶ ꓔꓲ ꓣꓱꓽ ꓥ ꓠꓴꓽ ꓖꓶ ꓡꓱꓼ ꓬꓰ ꓡ ꓞꓳ ꓥ꓾ ꓠꓴ ꓮꓽ ꓓꓲ ꓡꓱꓼ ꓬꓰ ꓡ ꓞꓳ ꓥ꓾ ꓥ ꓠꓴꓽ ꓖꓶ ꓪꓴ-ꓢ ꓑ ꓫꓬꓼ ꓥ꓾ ꓥ ꓠꓴꓽ ꓔꓯ ꓖꓶ ꓠꓴ ꓙꓵꓽ ꓪ ꓟ ꓔꓯ ꓐꓱ ꓖꓶ ꓡꓯ꓿ ꓠꓴ ꓕꓲ ꓑꓹ ꓠꓽ ꓢꓲ ꓥ ꓕꓲ ꓧꓪꓸ ꓩꓴˍ ꓠꓲ ꓐꓯ ꓓꓴ ꓟ ꓘꓳ-ꓣ ꓐꓴ ꓓꓯ-ꓕꓱ-ꓠ ꓐꓴ ꓮ-ꓐꓲ-ꓣꓳ-ꓟꓷ ꓐꓴ ꓠꓬ ꓯ-ꓣꓷˍ ꓐꓰ ꓟꓳ-ꓫꓲ ꓔꓯ ꓒꓳꓹ ꓔꓳꓹ ꓡ ꓟ ꓠꓬ ꓙꓵꓽ ꓪ ꓑꓶꓸ ꓓꓴ ꓥ꓿ ꓟꓲ ꓠꓯ ꓟꓲ ꓓꓴ ꓟꓲ ꓠꓯ ꓙꓵꓽ ꓪ ꓑꓶꓸ ꓓꓴ ꓕꓱ ꓡꓱ ꓒꓳꓹ ꓔꓳ ꓡ ꓕꓯ ꓑ ꓫꓬꓼ ꓵ 16 ꓕꓱ 30 ꓝꓲꓸ ꓗꓪ ꓡꓳꓸ ꓠꓬ ꓕꓯ ꓟꓲ ꓠꓯ ꓟꓷꓽ ꓠꓷꓹ ꓧꓽ ꓡ ꓢꓲ ꓢꓯꓸ ꓢꓯꓸ ꓡꓰ ꓖꓴ ꓓꓵꓽ ꓡꓰꓳ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓓꓳꓽ ꓙꓵꓽ ꓪ ꓐꓯˍ ꓟ ꓠꓬ ꓣꓳ ꓕꓲ ꓐꓱ ꓐꓱ ꓠꓬ ꓟꓶ ꓠꓲꓹ ꓫꓵˍ ꓥ ꓟꓲ ꓙꓵꓽ ꓪ ꓟꓽ ꓟꓶ ꓡ꓿ ꓕꓲ ꓐꓱ ꓐꓱ ꓠꓬ ꓕꓱ ꓟ ꓔꓯꓼ ꓔꓯꓼ ꓟꓶ ꓟꓶ ꓑ ꓗꓸ ꓔꓶꓸ ꓔꓶꓸ ꓔ ꓥ ꓟꓲ ꓬꓲ ꓙꓵꓽ ꓪ ꓟ ꓮꓽ ꓟꓶ ꓟꓶ ꓙꓳ ꓣꓱꓽ ꓔꓬ ꓬꓲ ꓠꓲꓹ ꓢꓯꓼ ꓟꓽ ꓢꓯꓼ ꓡ ꓟ ꓐꓯ ꓣꓳ ꓫꓵꓹ ꓒꓬꓱꓼ ꓡ ꓟꓽ ꓓ꓿ ꓮ ꓣꓳ ꓕꓱ ꓟ ꓡꓰ ꓐꓯ ꓓꓴ ꓟ ꓠꓯꓸ ꓡꓰ ꓠꓲꓹ ꓟ ꓗꓹ ꓟ ꓛꓵꓽ ꓫꓵꓽ ꓕꓲ ꓓꓳ ꓡ ꓕꓯ ꓠꓬ ꓔꓳꓹ ꓡꓯꓽ ꓘꓳˍ ꓟ ꓟꓯꓼ ꓦꓯꓸˍ ꓟ ꓕꓱ ꓡꓱ ꓓꓳ ꓡ꓿ ꓢꓯꓼ ꓡꓯꓽ ꓘꓳˍ ꓟ ꓟꓲ ꓕꓱ ꓗꓪ ꓐꓰ ꓓꓳ ꓡ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓠꓽ ꓟꓲ ꓠꓯ ꓗꓪ ꓟ ꓡ ꓞꓳ ꓟꓽ ꓥ꓿ ꓣꓳ ꓠꓬ ꓟꓴꓽ ꓗꓪ ꓗꓪ ꓟ ꓪꓴ-ꓢ ꓤ ꓠꓱ ꓥ ꓟ ꓑꓶꓸ ꓓꓴ ꓟꓲ ꓠꓯ ꓙꓵꓽ ꓪ ꓑ ꓫꓬꓼ ꓕꓱ ꓫꓵꓽ ꓟꓲ ꓠꓯ ꓟꓲ ꓓꓳꓽ ꓕꓱ ꓟ ꓪꓴꓸ ꓠꓬꓲ ꓥ ꓟꓲ ꓢꓯꓼ ꓡꓯꓽ ꓘꓳˍ ꓟ ꓕꓽ ꓓꓳ ꓡ ꓝꓲ ꓐꓰ ꓣꓳ ꓔꓯˍ ꓟꓲ ꓕꓱ ꓡꓱ ꓘꓶꓸ ꓖꓶˍ ꓟ ꓥ ꓪ꓿ ꓟ-ꓕꓲ-ꓕꓳ 23 ꓕꓱ 8 ꓝꓲꓸ ꓗꓪ ꓠꓬ ꓠꓴ ꓪꓽ ꓠꓽ ꓮ ꓬꓲꓼ ꓠꓬꓲ ꓤ ꓐꓴˍ ꓡꓰ ꓥ ꓪ꓿ ꓠꓴ ꓪꓽ ꓗꓳ ꓡꓳ ꓗꓪ ꓟꓸ ꓒ ꓓꓽ ꓟ ꓟꓽ ꓙꓳˍ꓿ ꓟꓸ ꓒ ꓓꓽ ꓟ ꓠꓽ ꓕꓲ ꓣꓳˍ ꓓꓰꓽ ꓙꓳˍ ꓥ꓿ ꓖꓳ ꓟ ꓠꓬ ꓢꓲ ꓒꓽ ꓬꓰ-ꓢꓴ ꓥꓳ꓿ ꓖꓳ ꓠꓬꓲ ꓠꓴ ꓪꓽ ꓠꓬ ꓮꓽ ꓟ ꓔꓯ ꓥꓪꓽ ꓕꓽ ꓡꓰ ꓔꓶꓹ ꓡꓯꓼ ꓙꓱ ꓔ ꓡ꓾ ꓠꓬꓲꓽ ꓕꓽ ꓡꓰ ꓔꓶꓹ ꓡꓯꓼ ꓙꓱ ꓔ ꓡ꓾ ꓕꓲ ꓕꓽ ꓡꓰ ꓔꓶꓹ ꓡꓯꓼ ꓙꓱ ꓔ ꓡ꓾ ꓖꓳ ꓟ ꓔꓯ ꓠꓴ ꓦ ꓡꓱ ꓐꓳ ꓐꓳˍ ꓬꓰ ꓢꓴ ꓔꓯ ꓮꓽ ꓐꓶꓹ ꓪꓴꓻ ꓬꓰ ꓔꓬ ꓖꓶ ꓠꓲ ꓠꓴ ꓵ ꓵ ꓬꓰ ꓔꓬ ꓖꓶ ꓠꓲ ꓠꓴ ꓮ ꓕꓽ ꓕꓲ ꓘꓳ ꓶ ꓦꓲ ꓢꓲꓹ ꓟꓲꓽˍ ꓓꓰ ꓬꓰ ꓔꓬ ꓥ ꓟꓲ ꓠꓴ ꓔꓯ ꓪꓴꓸ ꓕꓲ ꓟꓲꓽ ꓟ ꓡꓯꓼ ꓙꓱ ꓔ ꓠꓽ ꓦ ꓡꓱ ꓐꓳ ꓐꓳ ꓟꓽ ꓵ ꓠꓱ ꓠꓲ ꓬꓰ ꓦ ꓡꓰ ꓬꓰ ꓥꓳ ꓐꓯ ꓠꓬ ꓑꓶꓸ ꓛꓲꓽ ꓢꓲꓽˍ ꓟ ꓗꓪ ꓐꓰ ꓥ ꓟꓲ ꓠꓴ ꓠꓲꓹ ꓟ ꓗꓪ ꓠꓴ ꓡꓯꓼ ꓡꓳˍ ꓟ ꓑꓶꓸ ꓓꓴ ꓠꓴ ꓪꓴ-ꓢ ꓔꓯ ꓡꓯꓼ ꓡꓳ ꓡꓳˍ ꓡꓰ ꓔꓲ ꓖꓶˍ ꓕꓯ ꓢꓴ ꓕꓲ ꓟꓶꓽ ꓕꓲ ꓢꓯꓹ ꓔꓲ ꓖꓶˍ ꓟ ꓡꓰ ꓐꓰ ꓠꓴ ꓔꓯ ꓪꓴ-ꓢ ꓡꓰ ꓞꓳꓹ ꓖꓶꓳ꓿ ꓮ ꓡꓲ ꓐꓯ ꓠꓬ ꓠꓴ ꓠꓲꓹ ꓟ ꓔꓯ ꓢꓲ ꓠꓲ ꓠꓴ ꓠꓲꓹ ꓟ ꓢꓲ ꓒꓽ ꓔꓯ ꓠꓲꓹ ꓠꓴ ꓟ ꓑꓶꓸ ꓓꓴ ꓥꓪ ꓖꓶ ꓕꓱ ꓡꓯꓼ ꓗꓳꓸ ꓧꓪ ꓠꓲ ꓕꓱ ꓡꓯꓼ ꓟꓲꓽ ꓬꓰ ꓥꓳ꓾ ꓕꓱ ꓡꓯꓼ ꓐ ꓡ ꓧꓪ ꓠꓲ ꓕꓱ ꓡꓯꓼ ꓥꓳ ꓪꓴ-ꓢ ꓠꓴ ꓔꓯ ꓫꓸ ꓟꓳ꓾ ꓕꓱ ꓡꓯꓼ ꓟ ꓖꓶ ꓠꓴ ꓠꓲ ꓥꓪ ꓠꓴ ꓔꓯ ꓦ ꓔꓬ ꓟ ꓟꓲꓽ ꓦꓲ ꓢꓯꓼ ꓖꓶ ꓡ ꓠꓬꓲ ꓕꓱ ꓡꓱ ꓬꓰ ꓐ ꓡ ꓠꓬꓲ ꓫꓸ ꓟꓳ ꓐꓯ ꓕꓽ ꓠꓲꓹ ꓘꓪ ꓫꓵ ꓓꓴ ꓪꓴ-ꓢ ꓟꓲ ꓗꓹ ꓛꓲ ꓓꓴ ꓥ ꓤ ꓕꓱ ꓟ ꓠꓽ ꓠꓲ ꓥ ꓪ ꓟꓲꓽ ꓟꓽ ꓟꓬꓽ ꓟ ꓔꓯꓹ ꓟ ꓗꓪ ꓦ ꓡꓱ ꓐꓳˍ ꓠꓬꓲ ꓠꓴ ꓔꓯ ꓮꓽ ꓟꓬꓹ ꓟ ꓙꓵꓽ ꓝꓲˍ ꓥꓳ ꓐꓯˍ ꓡꓯ꓿ ꓥꓪ ꓕꓽ ꓡꓰ ꓔꓶ ꓟꓸ ꓟꓲ ꓗꓪ ꓥ ꓮꓽ ꓟꓬꓹ ꓟ ꓙꓵꓽ ꓝꓲˍ ꓥꓳ ꓐꓯˍ ꓕꓯ ꓣꓳ ꓠꓬ ꓙꓵꓻ ꓢꓴ ꓬꓲ ꓟꓯꓸ ꓡꓰ ꓟ ꓗꓷ ꓕꓽ ꓕꓲ ꓟꓲ ꓠꓯ ꓮꓽ ꓙꓵ ꓟ ꓙꓵꓽ ꓪ ꓟ ꓒ ꓐꓲ ꓜꓲꓼ ꓬꓰ ꓥꓳ ꓐꓯˍ ꓟ ꓬꓲ ꓟꓸ ꓟꓲ ꓥ꓿ ꓖꓳ ꓡꓱ ꓠꓬꓲ ꓕꓲ ꓧꓪꓹ ꓕꓲ ꓧꓪꓹ ꓙꓵꓽ ꓪ ꓪꓴꓸ ꓠꓬꓲ ꓒꓳꓹ ꓔꓳ ꓡꓯꓽ ꓘꓳˍ ꓟ ꓙꓳ ꓡ ꓠꓸ ꓪꓽ ꓫꓬꓼ ꓐꓷ ꓐꓯ ꓠꓴ ꓟ ꓕꓱ ꓟ ꓠꓬ ꓪꓴ-ꓢ ꓤ ꓠꓱ ꓐꓴ ꓠꓽ ꓪꓴꓸ ꓡꓰ ꓬꓰ ꓓꓴ ꓟꓽ ꓥ꓿ ꓪꓴ-ꓢ ꓤ ꓠꓱ ꓐꓴ ꓠꓬ ꓪꓴꓸ ꓡꓰ ꓟꓽ ꓗꓷ ꓡꓰ ꓠꓹ ꓟ ꓐꓱ ꓣꓳ 1 ꓒꓲ-ꓕꓱ ꓕꓳ ꓶ 5 ꓕꓱ 3 ꓝꓲꓸ ꓗꓪ ꓡꓳꓸ ꓠꓬꓹ ꓕꓯ ꓠꓴ ꓪꓽ ꓠꓽ ꓟꓲ ꓠꓯ ꓙꓵꓽ ꓪ ꓣꓱꓽ ꓢꓴ ꓮ ꓡꓲ ꓐꓰ ꓙꓵꓽ ꓪ ꓕꓽ ꓣꓱꓽ꓿ ꓠꓴ ꓪꓽ ꓔꓯ ꓠꓽ ꓮ ꓣꓳ ꓣꓳ ꓔꓯ ꓢꓳ ꓡ ꓓꓴ꓾ ꓮ ꓣꓳ ꓣꓳ ꓗꓸ ꓠꓯꓸ ꓢ ꓖꓼ ꓢꓳ ꓡ ꓓꓴ ꓠꓴ ꓪꓽ ꓠꓬ ꓟꓲ ꓕꓯ ꓙꓰ꓿ ꓮ ꓣꓳ ꓤ ꓠꓬ ꓗꓸ ꓠꓯꓸ ꓢꓲ ꓖꓼ ꓡ ꓝꓲ ꓐꓯˍ ꓟ ꓬꓲ ꓟꓸ ꓟꓲ ꓒꓲ-ꓕꓱ ꓡꓰ ꓥ ꓟꓲ ꓕꓱ ꓡꓱ ꓟꓸ ꓦꓴ ꓫꓬꓼ ꓐꓷˍ꓿ ꓬꓰ-ꓢꓴ ꓠꓲ ꓟꓸ ꓓ ꓟ ꓥ ꓟꓲ ꓕꓱ ꓡꓱ ꓥꓳ꓿ ꓠꓴ ꓟꓬ ꓢꓶꓽ ꓗꓪ ꓑꓶꓸ ꓛꓲꓽ ꓟ ꓟꓶꓸ ꓕꓯ ꓢꓲꓹ ꓓꓵꓽ ꓟ ꓟꓶꓸ ꓕꓯ ꓣꓴ ꓖꓴ ꓣꓴ ꓩꓮ ꓬꓲ ꓢꓲ ꓪꓴꓸ ꓕꓽ ꓢꓲ ꓠꓲ ꓠꓴ ꓬꓲꓼ ꓠꓴ ꓠꓬꓲ ꓟꓬ ꓢꓶꓽ ꓗꓪ ꓟ ꓑꓶꓸ ꓛꓲꓽ ꓟ ꓣꓴ ꓖꓴ ꓐꓰ ꓣꓳ ꓔꓯ ꓟꓲ ꓕꓱ ꓡꓱ ꓟꓸ ꓔ ꓖꓴ ꓠꓬꓲ ꓣꓳ ꓠꓽ ꓪꓴ-ꓢ ꓟꓲꓽ ꓬꓰ ꓐꓯˍ ꓟ ꓠꓽ ꓬꓳ-ꓦ ꓕꓳ ꓶ 6 ꓕꓱ 28 ꓝꓲ ꓗꓪ ꓐꓯ ꓕꓽ ꓢꓲ ꓒꓽꓳ ꓥꓪ ꓠꓴꓽ ꓪꓴ-ꓢ ꓟꓲꓽ ꓮꓸ ꓫꓵ ꓬꓰ ꓠ ꓗꓹ ꓡ ꓐꓯ ꓕꓽ ꓠꓴ ꓪꓽ ꓪꓴ-ꓢ ꓟꓲꓽ ꓬꓰ ꓠꓹ ꓟ ꓪꓴ-ꓢ ꓟꓲꓽ ꓬꓰ ꓓꓴ ꓠꓽ ꓬꓲ ꓡꓲꓽ ꓝꓲ ꓩꓴ ꓡ ꓢꓴ ꓔꓯ ꓙꓵꓻ ꓟ ꓕꓱ ꓟ ꓥꓳ ꓡꓯ ꓐꓯ꓿ ꓬꓲ ꓡꓲꓽ ꓝꓲ ꓩꓴ ꓡ ꓢꓴ ꓠꓬ ꓬꓰ-ꓢꓴ ꓥꓳ꓿ ꓬꓰ-ꓢꓴ ꓔꓯ ꓙꓵꓻ ꓢꓲ ꓘꓳ ꓣꓴ ꓢꓲ ꓬꓲ ꓐꓯ ꓘꓶ ꓬꓲ ꓠꓲꓹ ꓡꓶꓽ ꓔꓯ ꓠꓯꓸ ꓗꓪ ꓣꓳ ꓕꓱ ꓡꓱ ꓘꓳ ꓣꓴ ꓢꓲ ꓢꓯꓸ ꓔꓬ ꓕꓽ ꓳꓸ ꓟ ꓪꓴ-ꓢ ꓟꓲꓽ ꓬꓰ ꓫꓵꓽ ꓥꓳ꓿ ꓟꓴꓽ ꓖꓪꓽ ꓖꓪ ꓟꓽ ꓛꓲ ꓟꓸ ꓟꓲ ꓚ ꓟꓽ ꓛꓲ ꓮꓸ ꓫꓵ ꓬꓰ ꓟꓽ ꓛꓲ ꓥ ꓟꓲ ꓬꓲ ꓐꓯ ꓘꓶꓽ ꓗꓪ ꓐꓯˍ ꓟ ꓡꓰ ꓐꓰ ꓠꓴ ꓠꓲꓹ ꓡꓶꓸ ꓢꓲꓽ ꓡꓶꓸ ꓢꓲ ꓪꓴ-ꓢ ꓔꓯ ꓠꓴ ꓕꓲ ꓢꓯꓼ ꓕꓲ ꓦ ꓡꓱꓸ ꓠꓴ ꓐ ꓡ ꓟ ꓟꓲꓽ ꓗꓪ ꓪꓴ-ꓢ ꓔꓯ ꓔꓲ ꓖꓶ ꓣꓱꓽ ꓙ ꓠꓹ ꓕꓽ ꓳꓸ ꓟ ꓪꓴ-ꓢ ꓟꓲꓽ ꓥꓳ ꓙꓳ꓿ ꓖꓳ ꓡꓱ ꓥ ꓟ ꓑꓶꓸ ꓓꓴ ꓟꓽ ꓙꓽ ꓜꓲꓼˍ ꓕꓽ ꓠꓽ ꓠꓽ ꓟꓸ ꓟꓲ ꓚ ꓠꓴ ꓪꓽ ꓢꓲ ꓪꓴ-ꓢ ꓟꓲꓽˍ ꓟ ꓐꓯ ꓗꓹ ꓠꓬ ꓮ ꓠꓽ ꓕꓱ ꓟ ꓠꓽ ꓐꓯ ꓠꓴ ꓟ ꓢꓳ ꓦꓬꓻ ꓟꓸ ꓒ ꓢꓳ ꓦꓬꓻ ꓟꓸ ꓡ ꓣꓳ ꓪꓴ-ꓢ ꓟꓲꓽˍ ꓪꓴꓸ ꓡꓰ ꓟꓽ ꓥ꓿ ꓪꓴ-ꓢ ꓟꓲꓽ ꓠꓬ ꓬꓲ ꓔꓱꓹ ꓟꓽ ꓗꓹ ꓙꓳˍ ꓟ ꓑꓶꓸ ꓓꓴ ꓕꓲ ꓠꓶꓸ ꓗꓪ ꓐꓰ ꓕꓲ ꓪꓴꓽ ꓗꓪ ꓛꓲ ꓥ ꓟꓲ ꓪꓴ-ꓢ ꓠꓬ ꓠꓴ ꓔꓯ ꓦ ꓡꓱ ꓐꓳ ꓟꓽ ꓐꓳ ꓟ ꓕꓱ ꓟ ꓔꓯ ꓕꓲ ꓚꓲꓸ ꓚ ꓡ ꓥꓳ꓿ ꓦ ꓡꓱ ꓐꓳˍ ꓟ ꓗꓪ ꓐꓰ ꓠꓬ ꓬꓲ ꓧꓶꓸ ꓤ ꓥ ꓟꓲ ꓮꓽ ꓟꓬꓹ ꓕꓱ ꓡꓱ ꓒꓬꓱꓼ ꓡꓳ ꓫꓵꓽ ꓥ ꓐꓷ꓿ 2 ꓘꓳ ꓡꓱ ꓕꓳ ꓕꓳ ꓶ 9 ꓕꓱ 6 ꓝꓲꓸ 7 ꓝꓲꓸ ꓗꓪ ꓐꓯ ꓕꓯ ꓠꓬ ꓪꓴ-ꓢ ꓠꓽ ꓟꓽ ꓓ ꓓ ꓟ ꓔꓯ ꓟꓽ ꓗꓹ ꓛꓲ ꓠꓲꓹ ꓡꓳ ꓡꓳ ꓠꓲꓹ ꓒꓵꓽ ꓒꓵꓽ ꓡꓯꓼ ꓡꓳ ꓛꓲ ꓡꓳ ꓡꓳ ꓓ ꓓ ꓡꓳ ꓡꓳ ꓢ ꓢ ꓠꓲꓹ ꓟ ꓟ ꓔꓯ ꓓꓰꓽ ꓪꓴ-ꓢ ꓠꓽ ꓘꓳ ꓣꓴˍ ꓥ ꓙꓳ꓿ ꓖꓳ ꓡꓱ ꓥ ꓟ ꓑꓶꓸ ꓓꓴ ꓣꓳ ꓕꓱ ꓡꓱ ꓬꓰ ꓕꓯ ꓪꓴ-ꓢ ꓡꓰ ꓣꓳ ꓔꓯ ꓮ ꓡꓱ ꓫꓵꓽ ꓕꓲ ꓟꓲꓽ ꓗꓪ ꓢꓯꓼ ꓕꓵꓼ ꓝꓲ ꓡ ꓥ ꓟꓲ ꓣꓳ ꓠꓬ ꓠꓲꓹ ꓘꓪ ꓫꓵ ꓫꓵ ꓢꓯꓼ ꓕꓵꓼ ꓠ ꓔꓳꓸ ꓫꓵꓽ ꓬꓲ ꓟꓸ ꓟꓲꓽ ꓠꓬ ꓕꓱ ꓗꓪ ꓧꓪ ꓟꓳ ꓓꓻ ꓐꓷ꓿ ꓖꓳ ꓡꓱ ꓥ ꓟ ꓑꓶꓸ ꓓꓴ ꓕꓲ ꓧꓪꓹ ꓕꓲ ꓧꓪꓹ ꓟꓲꓽ ꓓꓯꓽ ꓢꓲ ꓗꓪ ꓠꓴ ꓐꓯ ꓥꓪ ꓟꓽ ꓪꓽ꓾ ꓥꓪ ꓐꓯ ꓠꓴ ꓟꓽ ꓪꓽ꓾ ꓠꓴ ꓠꓽ ꓠꓴ ꓕꓲ ꓫꓸ ꓐꓯ ꓡꓯꓽ ꓘꓳ ꓠ ꓗꓷ ꓡ ꓕꓯ ꓮ ꓔꓯ ꓦ ꓔ ꓢꓲ ꓬꓲ ꓖꓶ ꓟꓽ ꓙꓽ ꓜꓲꓼ ꓧꓪ ꓥ ꓙꓽ ꓜꓲꓼ ꓡ ꓕꓯ ꓬꓲ ꓠꓴ ꓔꓯ ꓟꓽ ꓔꓳꓹ ꓡꓯꓽ ꓘꓳ ꓡ ꓐꓯ ꓠꓴ ꓟ ꓚꓵ ꓔ ꓔꓶ ꓙꓱꓽ ꓟꓳꓸ ꓙ ꓔ ꓟ ꓥ ꓟꓲ ꓠꓴ ꓠꓽ ꓠꓴ ꓕꓲ ꓚꓱꓹ ꓬꓲ ꓠꓽ ꓬꓲ ꓕꓲ ꓚꓱꓹ ꓟꓳꓸ ꓙ ꓔ ꓕꓯ ꓢꓯꓼ ꓡꓯꓽ ꓘꓳˍ ꓟ ꓕꓱ ꓗꓪ ꓕꓯ ꓡꓯꓽ ꓘꓳˍ ꓟ ꓕꓱ ꓡꓱ ꓓꓳ ꓡ ꓠ꓿ ꓪꓴꓸ ꓡꓰ ꓥ ꓟꓲ ꓕꓱ ꓡꓱ ꓫꓵꓽ ꓟꓳꓸ ꓙ ꓔ ꓥ ꓟꓲ ꓒꓳ-ꓡꓳˍ ꓐꓰ ꓐ-ꓠ-ꓐ ꓕꓲ ꓑꓹ ꓤ ꓕꓲ ꓟ ꓕꓲ ꓖ ꓮꓽ ꓟ ꓟꓲꓽ ꓐꓬꓱꓽ ꓘꓹ ꓟ ꓬꓰ ꓙꓰˍ ꓟ ꓡꓰ ꓐꓰ ꓠꓴ ꓖꓳ ꓡꓱ ꓬꓰ꓿ ꓔꓲ-ꓔꓳ ꓕꓳ ꓶ 3 ꓕꓱ 10 ꓝꓲꓸ ꓗꓪ ꓡꓳꓸ ꓠꓬ ꓕꓯ ꓕꓲ ꓧꓪꓹ ꓠꓬꓲꓽ ꓧꓪꓹ ꓘꓶꓸ ꓖꓶ ꓖꓶ ꓠꓴ ꓔꓯ ꓟꓽ ꓠ ꓠꓹ ꓡ ꓠꓬ ꓕꓽ ꓘꓶꓸ ꓠꓬꓹ꓿ ꓳ ꓡꓱ ꓐꓱ ꓥ ꓕꓽ ꓘꓶꓸ ꓠꓬ ꓬꓲ ꓔꓯ ꓐꓰ ꓕꓽ ꓒꓳꓹ ꓙꓳ ꓔꓯ ꓡꓰ ꓙꓲ ꓡ꓿ ꓳ ꓐꓯ ꓕꓽ ꓕꓱ ꓮ ꓧꓳ ꓠꓬ ꓕꓽ ꓒꓳꓹ ꓕꓳ ꓮ ꓧꓳ ꓠꓬ ꓐꓱ ꓠꓬ ꓠꓯ ꓮ ꓶ ꓕꓳ ꓮ ꓧꓳ ꓠꓬ ꓕꓳ ꓮ ꓧꓳ ꓕꓱ ꓡꓰ ꓕꓽ ꓔꓶ ꓮ ꓧꓳ ꓠꓬ ꓕꓲ ꓠꓬꓲꓽ ꓧꓪꓹ ꓐꓯ ꓖꓶ ꓕꓽ ꓬꓲ ꓖꓶ ꓞꓳ ꓤ ꓥꓳ꓿ ꓟꓽ ꓙꓽ ꓜꓲꓼ ꓕꓯ ꓮ ꓜꓽ ꓙꓽ ꓜꓲꓼ ꓬꓲ ꓢꓷꓸ ꓡ ꓥ꓿ ꓳ ꓠꓬꓲ ꓑꓱꓼ ꓡꓱꓼ ꓑꓱꓼ ꓡꓱꓼ ꓕꓽ ꓔꓳꓹ ꓮ ꓧꓳ ꓠꓬ ꓕꓽ ꓐꓳ ꓙꓲ ꓡꓯ ꓐꓯ ꓟ ꓬꓲ ꓟꓸ ꓟꓲ ꓕꓱ ꓡꓱ ꓙꓳ ꓐꓷ꓿ ꓖꓳ ꓡꓱ ꓥ ꓟ ꓑꓶꓸ ꓓꓴ ꓟꓲ ꓠꓯ ꓗꓪ ꓢꓯꓸ ꓔꓬ ꓕꓯ ꓒꓳꓹ ꓔꓳꓹ ꓡꓯꓽ ꓘꓳˍ ꓟ ꓚꓱꓹ ꓠꓬ ꓮꓸ ꓫꓵ ꓪꓴꓸ ꓠꓬꓲ ꓓꓳ ꓡ ꓡ ꓐꓯˍ ꓟ ꓗꓪ ꓐꓰ ꓙꓻ ꓡꓯꓽ ꓘꓳˍ ꓕꓯ ꓟꓽ ꓙꓽ ꓜꓲꓼ ꓠꓬꓲ ꓓꓳ ꓡ꓾ ꓔꓶ ꓙꓱꓼ ꓟꓽ ꓪꓽ ꓠꓬꓲ ꓓꓳ ꓡ꓾ ꓠꓲꓹ ꓦꓯꓸ ꓟꓯꓼ ꓦꓯꓸ ꓠꓬꓲ ꓓꓳ ꓡ꓾ ꓙꓵꓽ ꓪ ꓟꓲ ꓓꓳꓽ ꓠꓵꓻ ꓠꓲꓹ ꓫꓸ ꓟ ꓑꓶꓸ ꓓꓴ ꓓꓳ ꓡꓳꓹ ꓫꓬꓹ ꓐꓷ꓿ ꓒꓳꓹ ꓔꓳꓹ ꓡꓯꓽ ꓘꓳˍ ꓟ ꓠꓬ ꓕꓱ ꓡꓱ ꓫꓵꓽ ꓠꓬ ꓣꓳ ꓗꓳ ꓡꓳ ꓗꓪ ꓟꓲ ꓕꓯꓽ ꓢꓲ ꓗꓪ ꓒꓬꓱꓼ ꓡ ꓕꓯ ꓕꓱ ꓡꓱ ꓫꓵꓽ ꓠꓬ ꓬꓲ ꓜꓲ ꓐꓰ ꓧꓪꓸ ꓛꓲꓽ ꓢꓲ ꓠꓲ ꓮ ꓕꓱ ꓟ ꓮꓸ ꓫꓵ ꓪꓴꓸ ꓠꓬꓲ ꓥ ꓔꓯ ꓕꓲ ꓠꓬꓲ ꓔꓲ ꓟꓽ ꓪ ꓟꓲ ꓐꓯ ꓕꓯ ꓬꓲ ꓜꓲ ꓚꓲꓸ ꓚ ꓠꓬꓲ ꓢꓲ ꓚꓬꓹ ꓢꓲ ꓕꓲ ꓠꓬꓲꓽ ꓧꓪꓹ ꓐꓯ ꓖꓶ ꓟꓽ ꓙꓽ ꓜꓲꓼ ꓕꓯ ꓟꓽ ꓪꓴꓻ ꓔ ꓑꓳꓸ ꓜꓲꓼ ꓙꓲ ꓠꓬ ꓟꓽ ꓓ ꓟꓽ ꓢ ꓕꓽ ꓔꓳꓹ ꓡꓯꓽ ꓘꓳ꓿ ꓖꓳ ꓟ ꓠꓬ ꓪꓴ-ꓢ ꓠꓲꓹ ꓡꓶꓽ ꓥ꓿ 2 ꓕꓲ-ꓟꓳ-ꓕꓲ-ꓪꓴ ꓕꓳ ꓶ 2 ꓕꓱ 24 ꓝꓲꓸ ꓗꓪ ꓐꓯ ꓕꓯ ꓢꓲ ꓒꓽ ꓬꓲ ꓚꓳ ꓑꓸ ꓐꓴ ꓠꓬ ꓢꓯꓼ ꓡꓯꓽ ꓘꓳ ꓢꓴ ꓬꓰ ꓟꓽ ꓓ ꓙꓳ꓿ ꓖꓳ ꓡꓱ ꓥ ꓟ ꓑꓶꓸ ꓓꓴ ꓣꓳ ꓠꓯ ꓮꓸ ꓫꓵ ꓗꓪ ꓥ ꓟꓲ ꓚꓲ ꓛꓬ ꓕꓯꓽ ꓢꓲ ꓗꓪ ꓠꓬ ꓢꓴ ꓔꓯ ꓪ ꓜꓲ ꓒꓵꓽˍ ꓟ ꓚꓬꓹ ꓗꓴˍ ꓟ ꓠꓬ ꓪꓴ-ꓢ ꓠꓲꓹ ꓡꓶꓽ ꓓꓽ ꓟ ꓥꓳ꓿ ꓣꓳ ꓠꓬ ꓮ ꓕꓯ ꓥ ꓟꓲ ꓙ ꓣꓳˍ ꓟ ꓵˍ ꓟ ꓠꓲꓹ ꓟ ꓗꓪ ꓐꓰ ꓢꓲ ꓒꓽ ꓔꓯ ꓣꓱꓽ ꓙˍ ꓟ ꓕꓲ ꓒꓵꓽ ꓥ꓿ ꓬꓰ-ꓢꓴ ꓠꓬ ꓟꓽ ꓟꓲ ꓡꓰ ꓠꓹ ꓟ ꓬꓲ ꓛꓳꓽ ꓒꓯꓹ ꓔꓯ ꓛꓲ ꓒꓯꓹ ꓞꓲꓽ ꓖꓶ ꓗꓪ ꓛꓲ ꓵˍ ꓟꓲꓽ ꓗꓪ ꓢꓯꓼ ꓕꓵꓼ ꓐꓯˍ ꓕꓯ ꓠꓬꓲꓸ ꓟꓲ ꓣꓳ ꓐꓴ ꓢꓯꓸ ꓔꓬ ꓔ ꓑꓳꓸ ꓠꓽ ꓠꓲ ꓖꓳ ꓡꓱ ꓬꓰ ꓠꓹ ꓟ ꓥ ꓪ ꓐꓯ ꓢꓲ ꓠꓲ ꓒꓳꓹ ꓔꓳꓹ ꓡꓯꓽ ꓘꓳˍ ꓟ ꓓꓳ ꓡ ꓚꓱꓹ ꓐꓯ ꓢꓲ ꓠꓲ ꓙꓻ ꓡꓯꓽ ꓘꓳˍ ꓟ ꓟꓸ ꓟꓲ ꓠꓬ ꓕꓱ ꓗꓪ ꓛꓲ ꓐꓯ ꓢꓲ ꓠꓽ ꓥꓳ꓿